ꓥ ꓠꓬ ꓕꓱ ꓡꓱ ꓟꓽ ꓧꓪ ꓟꓲ ꓔꓯ ꓠꓬ ꓒꓲꓼ ꓣꓳ ꓕꓱ ꓣꓳ ꓐꓯ ꓗꓴ ꓢꓴ ꓔꓯ ꓔꓯ ꓙꓳˍ ꓠꓬꓲ ꓕꓱ ꓕꓲ ꓫꓵꓽ ꓐꓯ ꓕꓱ ꓕꓲ ꓫꓵꓽ ꓐꓯ ꓕꓱ ꓟꓽ ꓧꓪ ꓡꓯꓽ ꓘꓳ ꓐꓯ ꓠꓬꓲ ꓕꓱ ꓐꓯ ꓠꓬꓲ ꓠꓽ ꓡꓰ ꓢꓴ ꓙꓽ ꓪꓰ ꓥ ꓠꓬ ꓮꓽ ꓤ ꓮꓽ ꓤ ꓠꓬ ꓡꓲ ꓑꓸ ꓡꓲ ꓟ ꓪ ꓛꓬ ꓟꓽ ꓓ ꓡ ꓡꓲ ꓢꓴ ꓥꓳ ꓡꓯ ꓟꓽ ꓢꓯꓸ ꓕꓲ ꓐꓯ ꓡ ꓡꓲ ꓢꓴ ꓚ ꓟꓲ ꓠꓽ ꓟꓽ ꓓ ꓡꓳ ꓥ꓿ ꓗꓷ ꓗꓷ ꓡ ꓥ ꓟ ꓠꓬ ꓠꓬꓲ ꓟꓲ ꓫꓵꓽ ꓔꓳ ꓢꓲ ꓠꓬ ꓬꓲ ꓟꓲ ꓚ ꓙ ꓠꓬ ꓙꓳ ꓡꓲ ꓢꓴ ꓫꓵꓽ ꓚ ꓟꓲ ꓟ ꓠꓬꓲ ꓟꓲ ꓗꓷ ꓟ ꓠꓬꓲ ꓑ ꓡ ꓡꓰ ꓕꓲ ꓞꓲ ꓩꓴ ꓡ ꓑ ꓬꓲ ꓮ ꓟꓬ ꓙ ꓓꓴ ꓙꓳ ꓖꓳ ꓡꓱ ꓟꓲ ꓥ ꓡꓯ ꓢꓯꓼ ꓖꓶˍ ꓟ ꓐꓯ ꓘꓶ ꓕꓲ ꓘꓶ ꓟ ꓠꓬ ꓖꓳ ꓛꓳꓽ ꓒ ꓡꓳ ꓟꓲ ꓟꓬꓱ ꓗꓪ ꓖꓳ ꓫꓵꓽ ꓢꓲ ꓫꓵꓽ ꓡꓲ ꓦꓬꓼ ꓠꓬꓲ ꓗꓪ ꓔ ꓟ ꓬꓲ ꓑꓬꓱ ꓢꓴ ꓬꓰ ꓔ ꓪꓴꓽ ꓘꓹ ꓐꓰ ꓠꓬꓲ ꓠꓲ ꓪꓰ ꓡꓰ ꓙꓵꓽ ꓪ ꓖꓶ ꓔ ꓫꓵꓽ ꓖꓳ ꓫꓵꓽ ꓞꓳ ꓢꓲ ꓒ ꓡ ꓪ ꓥ ꓢꓯꓸ ꓟ ꓠꓽ ꓡ ꓪ ꓟ ꓮ ꓕꓲ ꓣꓳ ꓟ ꓕꓲ ꓧꓪ ꓙꓳ ꓟ ꓥꓳ ꓠꓴ ꓚꓲ ꓠꓽ ꓪ ꓡꓲ ꓢꓴ ꓗꓸ ꓠꓲ ꓡꓲ ꓙꓳ ꓙꓳ ꓗꓳ ꓟ ꓕꓲ ꓕꓲ ꓟ ꓠꓬꓲ ꓠꓽ ꓬꓲ ꓔꓯ ꓟꓽ ꓘꓴ ꓔ ꓬꓲ ꓟꓲ ꓡ ꓬꓲ ꓟ ꓟꓲ ꓕꓲ ꓙꓵꓹ ꓢ ꓕꓲ ꓠꓬꓲ ꓫꓵꓽ ꓡ ꓫꓵꓽ ꓮꓸ ꓫꓵ ꓕꓲ ꓟ ꓐꓯ ꓡ ꓡ ꓠꓬ ꓡꓲ ꓢꓴ ꓛꓳꓽ ꓒ ꓠꓬ ꓬꓲ ꓠꓬꓲ ꓤ ꓥ ꓐꓯ ꓟ ꓮ ꓟ ꓟꓲ ꓚ ꓟꓽ ꓗꓴꓸ ꓐꓯ ꓙꓳ ꓥꓪ ꓕꓲ ꓕꓱ ꓚ ꓟ ꓐꓯ ꓫꓵ ꓬꓲ ꓥꓪ ꓚ ꓟ ꓟꓲ ꓮ ꓠꓴ ꓟꓽ ꓧꓳ ꓐꓯ ꓠꓬ ꓕꓽ ꓠꓲꓹ ꓟ ꓦꓲ ꓖꓶ ꓠꓬ ꓥꓪ ꓟꓲ ꓥꓪ ꓓꓵꓽ ꓙꓽ ꓬꓲ ꓠꓬꓲ ꓥꓪ ꓚ ꓟ ꓡꓰ ꓥ ꓡꓳ꓿ ꓖꓳ ꓟꓲ ꓬꓲ ꓐꓯ ꓟꓲ ꓫꓬ ꓟ ꓠꓬ ꓚ ꓟꓲ ꓐꓯ ꓟ ꓠꓬ ꓐꓯ ꓢꓴ ꓠꓬ ꓟꓽ ꓐꓯ ꓢꓴ ꓟꓽ ꓚ ꓢꓴ ꓢꓲ ꓟꓽ ꓢꓲ ꓚ ꓢꓴ ꓠꓬ ꓪ ꓙ ꓧꓪ ꓧꓪ ꓚ ꓢꓴ ꓟ ꓕꓯ ꓢꓲ ꓐꓳ ꓢꓴ ꓪ ꓙ ꓧꓪ ꓧꓪ ꓡꓳ ꓐꓯ ꓫꓵ꓿ ꓖꓶ ꓠꓴ ꓐꓳ ꓔ ꓟ ꓠꓬ ꓖꓳ ꓟ ꓠꓬ ꓔꓲ ꓘꓰ ꓡꓳ ꓫꓵ꓿ ꓗꓸ ꓠꓯ ꓕꓯ ꓝꓲ ꓠꓬꓲ ꓤꓲ ꓮ ꓟꓶ ꓕꓯ ꓥꓪ ꓕꓱ ꓡꓱ ꓐꓳ ꓐꓯ ꓠꓬ ꓮ ꓟ ꓟꓲ ꓠꓬꓲ ꓫꓵ ꓐꓯ ꓓꓴ ꓙꓳ ꓥꓳ꓿ ꓖꓳ ꓡꓱ ꓟꓲ ꓢꓯꓸ ꓝꓲ ꓕꓲ ꓤꓲ ꓠꓬꓲ ꓤꓲ ꓟ ꓔꓬ ꓟꓯꓸ ꓐꓯ ꓓꓴ ꓙꓳ ꓕꓲ ꓟ ꓔꓱꓹ ꓔꓬ ꓖꓶ ꓕꓲ ꓟꓽ ꓥ ꓠꓴ ꓐꓯ ꓕꓲ ꓐꓯ ꓫꓵ ꓬꓲ ꓕꓱ ꓟ ꓐꓯ ꓟ ꓐꓰ ꓳ ꓥ ꓡ ꓐꓯ ꓬꓲ ꓚ ꓟ ꓠꓬ ꓕꓲ ꓟ ꓚ ꓬꓰ ꓟ ꓠꓬ ꓡꓲ ꓢꓴ ꓐꓯ ꓟ ꓠꓬ ꓮ ꓓꓳ ꓛꓳ ꓒ ꓬꓲ ꓤ ꓠꓬꓲ ꓤ ꓠꓬꓲ ꓮ ꓡꓲ ꓒ ꓥ ꓠꓬꓲ ꓠꓴ ꓧꓶꓽ ꓟꓲ ꓔꓯ ꓟ ꓔ ꓡꓲ ꓔꓯ ꓟ ꓠꓴ ꓠꓴ ꓓꓰ ꓬꓲ ꓡ ꓟꓳ ꓠꓬ ꓡꓳ ꓟ ꓕꓲ ꓟ ꓐꓯ ꓫ ꓡ ꓘꓳ ꓠꓬꓲ ꓬꓲ ꓡ ꓖ ꓛꓳ ꓒ ꓬꓲ ꓝꓲ ꓬꓲ ꓪ ꓟ ꓓꓵ ꓬꓲ ꓠꓴ ꓔꓬ ꓡ ꓡꓳ ꓝꓲ ꓬꓲ ꓪ ꓟ ꓓꓵ ꓬꓲ ꓠꓬꓲ ꓗꓷ ꓝꓲ ꓗꓷ ꓡꓰ ꓠꓬꓲ ꓡꓲ ꓢꓴ ꓕꓲ ꓫꓵ ꓕꓲ ꓫꓵ ꓓꓳ ꓡ ꓐꓯ ꓣꓳ ꓡꓲ ꓢꓴ ꓡ ꓗꓪ ꓠꓬꓲ ꓗꓷ ꓝꓲ ꓪ ꓓꓵ ꓡ ꓫꓵ ꓫꓵ ꓪ ꓠꓬꓲ ꓩꓴ ꓡ ꓫꓵ ꓖꓳ ꓡꓱ ꓟꓲ ꓬꓲ ꓪꓽ ꓡꓯ ꓢꓯꓼ ꓖꓶ ꓟ ꓕꓲ ꓘꓶꓽ ꓠꓬ ꓗꓳ ꓢꓴ ꓧꓪ ꓡꓰ ꓟ ꓕꓲ ꓟ ꓕꓲ ꓘꓶꓽ ꓟ ꓥꓪ ꓔꓲ ꓗꓪ ꓫꓵ ꓡꓰ ꓗꓷ ꓬꓲ ꓟꓲ ꓐꓯ ꓥꓪ ꓥꓪ ꓓꓵꓽ ꓙꓽ ꓡꓰ ꓐꓯ ꓟ ꓡꓰ ꓥ ꓡꓳ ꓐꓳ ꓬꓲ ꓕꓲ ꓗꓪ ꓗꓷ ꓬꓲ ꓟꓲ ꓠꓬ ꓥꓪ ꓓꓵꓽ ꓙꓽ ꓡꓰ ꓐꓯ ꓫꓵ ꓥ꓿ ꓥꓪ ꓟꓲ ꓥꓪ ꓓꓵꓽ ꓙꓽ ꓟ ꓕꓲ ꓐꓱ ꓐꓰ ꓪ ꓚ ꓠꓲꓽ ꓗꓪ ꓐꓰ ꓕꓲ ꓞꓲꓼ ꓕꓲ ꓗ ꓕꓲ ꓗ ꓕꓲ ꓗ ꓪ ꓟ ꓐꓯ ꓡ ꓟ ꓬꓲ ꓚꓰ ꓗꓪ ꓟ ꓔꓯ ꓣꓳ ꓢꓲ ꓠꓬꓲ ꓐꓯ ꓬꓯꓼ ꓩꓴ ꓡ ꓮ ꓪ ꓠꓽ ꓠꓽ ꓠꓬꓲ ꓥ꓿ ꓮ ꓪ ꓠꓬ ꓟꓽ ꓙꓳ ꓡ ꓐꓯ ꓐꓯ ꓙꓳ ꓡ ꓟ ꓐꓯ ꓐꓯ ꓠꓬ ꓠꓲꓹ ꓗꓪ ꓫꓵ ꓐꓯ ꓛꓳ ꓗꓷ ꓠꓴ ꓟꓲ ꓟꓽ ꓫꓬ ꓐꓳ ꓐꓯ ꓠꓬ ꓟ ꓡ ꓟ ꓠꓬ ꓪꓽ ꓘꓰ ꓗꓷ ꓡꓳ꓿ ꓥ ꓡ ꓫꓬ ꓐꓯ ꓠꓴ ꓤ ꓠꓴ ꓠꓲꓹ ꓗꓪ ꓛꓬ ꓪꓽ ꓘꓰ ꓗꓷ ꓡꓳ ꓕꓲ ꓟ ꓐꓳ ꓡ ꓟ ꓕꓲ ꓟ ꓡ ꓐꓯ ꓟ ꓥ ꓐꓯ ꓗꓷ ꓡꓳ꓿ ꓥ ꓠꓬ ꓟ A Brief History of ꓡꓲ-ꓢꓴ ꓕꓲ ꓟ ꓠꓬꓲ ꓠꓬꓲ ꓠꓬ ꓬꓲ ꓟꓳꓻ ꓡꓱ꓾ ꓡꓲ-ꓢꓴ ꓠꓬ ꓬꓲ ꓟꓳꓻ ꓡꓱ꓿ ꓖꓶ ꓡꓯ ꓡꓯ ꓥ ꓕꓲ ꓟꓳꓻ ꓠꓬ ꓬꓲ ꓠꓲ ꓟ ꓡ ꓫꓬ ꓚ ꓟꓲ ꓟꓽ ꓙꓳ ꓟ ꓞꓳ ꓤ ꓠꓬ ꓮ ꓐ ꓟꓽ ꓙꓳ ꓟ ꓓꓲꓽ ꓤ ꓐꓰ ꓫꓱꓸ ꓡꓳ ꓡꓳ꓿ ꓗꓷ ꓮ ꓐ ꓟ ꓟꓽ ꓙꓳ ꓡꓰ ꓐꓰ ꓡ ꓟꓽ ꓠ ꓠꓬ ꓖꓳ ꓡꓱ ꓓꓲꓽ ꓤ ꓐꓰ ꓟ ꓡꓯ ꓟ ꓥ ꓡ꓿ ꓢꓴ ꓗꓪ ꓐꓰ ꓟꓯꓸ ꓔ ꓪꓰ ꓓꓰꓽ ꓡ ꓟ ꓗꓪ ꓓꓲꓽ ꓤ ꓗꓷ ꓡꓳ ꓡꓯ꓿ ꓥ ꓠꓬ ꓬꓲ ꓒꓽ ꓬꓲ ꓟꓽ ꓟꓽ ꓙꓳ ꓟ ꓗꓪ ꓮ ꓚꓳ ꓚꓳ ꓮ ꓟꓶ ꓠꓬ ꓟ ꓦꓬꓼ ꓠꓬꓲ ꓪꓰ ꓡꓯꓸ ꓖꓽ ꓦꓲ ꓙꓳ ꓡ ꓫꓵ ꓤ ꓠꓬꓲ ꓐꓯ ꓮ ꓢꓯꓸ ꓖꓳ ꓡꓱ ꓟꓽ ꓐꓯ ꓓꓰꓽ ꓤ ꓐꓯ ꓖꓳ ꓡꓱ ꓐꓯ ꓟ ꓡꓯ꓿ ꓖꓳ ꓠꓬꓲ ꓚ ꓟꓲ ꓟꓽ ꓙꓳ ꓣꓳ ꓡꓲ ꓢꓴ ꓠꓬ ꓚ ꓟꓲ ꓟꓽ ꓙꓳ ꓠꓬꓲ ꓓꓰꓽ ꓤ ꓫꓵꓽ ꓫꓵ ꓔꓬ ꓢꓲ ꓠꓬꓲ ꓟꓲ ꓠꓬ ꓣꓳ ꓚ ꓟꓲ ꓙꓳ ꓠꓽ ꓔꓳ ꓮ ꓐ ꓙꓳ ꓠ ꓗꓹ ꓪ ꓕꓲ ꓙꓳ ꓞꓹ ꓟ ꓔꓯ ꓣꓳ ꓟꓽ ꓧꓪ꓿ ꓠꓬꓲ ꓠꓯ ꓟ ꓗꓹ ꓓꓽ ꓟ ꓐꓯ ꓟ ꓐꓯ ꓘꓶ ꓟ ꓕꓲ ꓗꓹ ꓛꓲ ꓫꓵ ꓔꓳ ꓡꓳ꓿ ꓪꓴꓸ ꓐꓱ ꓠꓬꓲ ꓐꓲ ꓐꓲ ꓢꓲ ꓟꓬꓱ ꓙꓳ ꓠꓬꓲ ꓙꓬ ꓟꓬꓱ ꓙꓳ ꓠꓬꓲ ꓢꓲ ꓜꓲ ꓙꓳ ꓢꓲ ꓢꓴ ꓡꓳ ꓢꓴ ꓙꓳ ꓠꓬꓲ ꓮ ꓘꓶ ꓛꓲ ꓗꓹ ꓛꓲ ꓠꓬꓲ ꓪꓴꓸ ꓟ ꓡꓯ ꓠꓲꓹ ꓘꓴ ꓟ ꓫꓵꓻ ꓠꓬꓲ ꓥ ꓐ ꓒꓵꓽ ꓡꓳ ꓓꓳ ꓗ ꓙꓰ ꓪꓴ꓿ ꓪꓴ-ꓢ ꓡꓰ ꓮ ꓠꓱ ꓕꓯ ꓡꓰ ꓣꓳ ꓔꓯ ꓡꓲ ꓢꓴ ꓫꓵꓽ ꓐꓯ ꓟ ꓪꓴꓸ ꓐꓲ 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 ꓡꓰ ꓗꓷ ꓔꓯ ꓠꓬꓲ ꓠꓲꓹ ꓘꓪ ꓟ ꓫꓵꓻ ꓧꓪ ꓒꓴ ꓒꓴ ꓫꓵꓽ ꓡ ꓙꓰ ꓠꓴ ꓠꓲꓹ ꓠꓴ ꓪ ꓠꓴ ꓠꓲꓹ ꓠꓴ ꓪ ꓡꓯ ꓠꓲꓹ ꓟ ꓕꓽ ꓦꓲ ꓥ꓿ ꓮ ꓔꓳ ꓔꓳ ꓐꓯ ꓬꓰ ꓟ ꓙꓳ ꓐꓯ ꓠꓬ ꓕꓽ ꓠꓲꓹ ꓟ ꓦꓲ ꓡ ꓐꓯ ꓠꓬ ꓡꓲ ꓢꓴ ꓡꓯ ꓡꓳ ꓬꓲ ꓙꓰ ꓫꓵꓽ ꓠꓬꓲ ꓟ ꓥ ꓟ ꓥ ꓕꓲ ꓐꓯ ꓡꓲ ꓢꓴ ꓠꓲꓹ ꓟ ꓓ ꓞꓳ ꓮ ꓠꓬ ꓮ ꓕꓲ ꓐꓰ ꓐꓳ ꓕꓲ ꓟ ꓠꓬ ꓬꓲ ꓪꓴꓽ ꓐꓯ ꓟ ꓡꓳ ꓡꓳ ꓕꓲ ꓠꓬꓲ ꓡꓲ ꓢꓴ ꓐꓯ ꓟ ꓟ ꓬꓳ ꓐꓯ ꓙꓰ ꓮ ꓟ ꓣꓳ ꓡꓲ ꓢꓴ ꓡꓲ ꓢꓴ ꓟ ꓬꓳ ꓐꓯ ꓙꓰ ꓢꓴ ꓙꓳ ꓡ ꓣꓳ ꓢꓲ ꓢꓲ ꓡꓲ ꓡꓰ ꓙꓳ ꓥ ꓮ ꓟ ꓟ ꓟ ꓟ ꓖꓳ ꓡꓱ ꓥ ꓟꓲ ꓖꓳ ꓡꓱ ꓙꓲ ꓠꓬ ꓡꓰ ꓗꓹ ꓠꓬ ꓕꓱ ꓡꓲ ꓢꓴ ꓬꓰ ꓡꓳ ꓐꓰ ꓔꓬ ꓢꓴ ꓟ ꓠꓬ ꓬꓲ ꓪꓴꓽ ꓐꓱ ꓪ ꓑꓳ ꓐꓯ ꓟ ꓓꓳ ꓐꓳ ꓫꓵ ꓓꓳ ꓟ ꓬꓲ ꓓꓳ ꓟ ꓟ ꓓꓳ ꓟ ꓡꓲ ꓢꓴ ꓞꓳ ꓫꓵ ꓓꓳ ꓟ ꓟ ꓗꓪ ꓔꓵ ꓢ ꓪꓰ ꓟ ꓪꓴ ꓟ ꓟ ꓟ ꓟꓲ ꓡ ꓕꓱ ꓮ ꓟ ꓠꓽ ꓕꓱ ꓟꓲ ꓓꓳ ꓡꓳ ꓕꓱ ꓪꓴꓸ ꓕꓯ ꓠꓬ ꓪꓳ ꓡꓲ ꓢꓴ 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 ꓗꓪ ꓠꓲꓸ ꓐꓯ ꓪ ꓙꓰ ꓟ ꓛꓱ ꓕꓱ ꓣꓳ ꓠꓬ ꓮ-ꓟꓷ-ꓣꓲ-ꓗ ꓡ ꓞꓳ꓾ ꓙꓬ-ꓟ ꓡ ꓞꓳ꓾ ꓩꓴ-ꓣꓷ ꓡ ꓞꓳ꓾ ꓐꓲ-ꓕꓲ ꓐꓰ ꓕꓲ ꓡꓬ ꓟ ꓡ ꓞꓳ ꓕꓲ ꓫꓵꓽ ꓥ ꓐꓳ ꓧꓶꓽ ꓒ ꓐꓰ ꓕꓲ ꓑ ꓕꓲ ꓡꓬ ꓣꓳ ꓟ ꓕꓲ ꓫꓵꓽ ꓥ ꓐꓳ ꓟ ꓐꓳ ꓫꓵꓸ ꓓꓽ ꓟ ꓕꓲ ꓕꓳ ꓐꓰ ꓓꓳ ꓡ ꓕꓯ ꓠꓽ ꓟ ꓗꓹ ꓛꓲ ꓕꓲ ꓟ ꓬꓲ ꓠꓬ ꓟ ꓒ ꓓꓽ ꓟ ꓮ ꓡ ꓟ ꓠꓲ ꓒ ꓫꓵꓽ ꓢ ꓓꓳ ꓠꓴ ꓟ ꓠꓴ ꓠꓴ ꓔꓯ ꓥꓪ ꓟ ꓘꓶꓸ ꓔꓯ ꓓꓳ ꓫꓬ ꓟꓬ ꓐꓯ ꓓꓳ ꓮ ꓟꓲ ꓟꓴꓽ ꓘꓶꓽ ꓟꓸ ꓒ ꓢꓲ ꓕꓲ ꓒ ꓟꓲ ꓔꓯ ꓟꓽ ꓟ ꓔꓯ ꓟꓽ ꓔꓯ ꓔꓯ ꓐꓯ ꓗꓴ ꓐꓯ ꓓꓳ ꓫꓬꓼ ꓟꓬ ꓓꓳ ꓠꓲꓹ ꓘꓪ ꓫꓵ ꓗꓹ ꓠꓬꓲ ꓟꓲ ꓕꓲ ꓟ ꓔꓯ ꓟ ꓮ ꓔꓯ ꓐꓯ ꓠꓬꓲ ꓫꓬꓼ ꓟꓬ ꓫꓬꓼ ꓟꓬ ꓥꓪ ꓟꓬ ꓥꓪ ꓕꓯ ꓧꓪ ꓧꓪ ꓟꓲ ꓔꓯ ꓕꓲ ꓟ ꓥꓪ ꓡꓲ ꓢꓴ ꓡꓳ ꓟꓲ ꓟꓬ ꓟꓲ ꓡꓲ ꓢꓴ ꓟꓬ ꓟꓽ ꓓꓶ ꓡ ꓗꓹ ꓡ ꓟꓬ ꓟꓽ ꓓꓶ ꓡ ꓮ ꓡꓲ ꓗꓪ ꓟꓽ ꓓꓶ ꓡ ꓖꓳ ꓟꓲ ꓕꓲ ꓡꓲ ꓢꓴ ꓟꓬꓱꓽ ꓡ ꓟꓬ ꓧꓶꓽ ꓟꓬꓱꓽ ꓪ ꓕꓲ ꓟꓬꓱꓽ ꓖꓶ ꓡ ꓥꓳ ꓥ꓿ ꓡꓳ ꓘꓴ ꓟꓬꓱꓽ ꓡ ꓥ꓿ ꓕꓲ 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 ꓟ ꓠꓬ ꓗꓯ-ꓑꓲ-ꓔ ꓢꓲ-ꓕꓲ ꓮ ꓟꓶ ꓡꓳ ꓡꓳ ꓢꓰ ꓪ ꓟ ꓒꓵꓽ ꓛꓳ ꓐꓰ ꓥ ꓕꓲ ꓟ꓿ ꓖꓳ ꓡꓱ ꓥ ꓟꓲ ꓣꓳ ꓮ ꓟꓬ ꓓꓵꓽ ꓙ ꓠꓬꓲ ꓓꓴ ꓙꓳ ꓕꓲ ꓟ ꓔꓯ ꓟꓳ꓿ ꓞꓳ ꓫꓵꓽ ꓡꓰ ꓕꓲ ꓫꓵꓽ ꓠꓬ ꓮ ꓡꓲ ꓫꓵꓽ ꓥ ꓐꓯ ꓠꓬ ꓟꓽ ꓟꓲ ꓬꓲ ꓚ ꓟꓲꓽ ꓙꓳ ꓡꓰ꓿ ꓚ ꓟꓲꓽ ꓗꓪ ꓟ ꓠꓬ ꓟꓴꓽ ꓠꓲꓹ ꓡꓰ ꓐꓯ ꓩꓴ ꓡ ꓟ ꓙꓳ꓿ ꓖꓪ ꓠꓬ ꓟꓴꓽ ꓠꓲꓹ ꓡꓰ ꓐꓯ ꓟ ꓠꓬ ꓢ ꓖ ꓢꓲ ꓐꓯ ꓟ ꓠꓬ ꓕꓲ ꓣꓳ ꓣꓳ ꓐꓯ ꓩꓴ ꓡ ꓟ ꓖꓪ ꓠꓬ ꓒꓴ ꓐꓯ ꓟ ꓥꓳꓽ ꓙꓳ ꓐꓰ ꓐꓯ ꓩꓴ ꓡ ꓟ ꓙꓳ꓿ ꓬꓲ ꓢꓴ ꓫꓵꓽ ꓚ ꓟꓲꓽ ꓠꓬ ꓥꓳꓽ ꓙꓳ ꓐꓰ ꓟꓴꓽ ꓖꓪ ꓐꓱ ꓠꓬꓲ ꓐꓯ ꓩꓴ ꓡ ꓟ ꓕꓲ ꓙꓳ꓿ ꓬꓲ ꓢꓴ ꓫꓵꓽ ꓚ ꓟꓲꓽ ꓠꓬ ꓕꓲ ꓦꓬꓼ ꓕꓲ ꓦꓬꓼ ꓐꓱ ꓠꓬ ꓫꓵꓽ ꓦꓬꓼ ꓐꓱ ꓡꓰ ꓐꓱ ꓖꓴ ꓟꓽ ꓓ ꓐꓯ ꓫꓵ꓿ ꓖꓳ ꓖꓳ ꓐꓳ ꓓ ꓟ ꓙꓳ ꓖꓳ ꓠꓹ ꓟ ꓕꓲ ꓟ ꓐꓳ ꓓ ꓟ ꓓ ꓩꓴ ꓠꓴ ꓕ ꓑꓬ ꓡꓳ ꓠꓹ ꓪꓰ ꓠꓬꓲ ꓩꓴ ꓠꓴ ꓪ ꓮ ꓟ ꓡꓰ ꓐꓳ ꓓ ꓟ ꓟ ꓙꓳ ꓐꓳ ꓓ ꓗꓪ ꓟꓲ ꓓ ꓟ ꓕꓲ ꓦꓬꓼ ꓕꓲ ꓦꓬꓼ ꓫꓵꓽ ꓦꓬꓼ ꓐꓱ ꓡꓰ ꓐꓱ ꓖꓴ ꓟꓽ ꓓ ꓪꓰ ꓡꓲ ꓢꓴ ꓚ ꓟꓲ ꓮ ꓡꓲ ꓐꓰ ꓐꓯ ꓡꓳ ꓟ ꓠꓹ ꓠꓹ ꓠꓬꓲ ꓮ ꓟ ꓠꓹ ꓠꓹ ꓠꓬꓲ ꓪ ꓬꓲ ꓢ ꓠꓬ ꓓꓳ ꓡ ꓥꓳ꓿ ꓖꓳ ꓠꓬ ꓮ ꓡꓲ ꓐꓰ ꓬꓲ ꓡ ꓐꓯ ꓟ ꓣꓳ ꓟꓲ ꓚ ꓢꓴ ꓟꓬ ꓚ ꓢꓴ ꓙꓳ ꓥ ꓟꓲ ꓮ ꓤ ꓮ ꓤ ꓠꓬ ꓟꓶ ꓬꓲ ꓗꓸ ꓠꓯꓸ ꓠꓬ ꓣꓳ ꓠꓬ ꓡꓲ ꓢꓴ ꓫꓵꓽ ꓐꓯ ꓟ ꓮ ꓡꓲ ꓗꓪ ꓡ ꓡꓳ ꓬꓲ ꓟꓽ ꓢꓲ ꓤ ꓟꓲ ꓕꓲ ꓟ ꓡꓰ ꓗꓪ ꓮ ꓡꓲ ꓐꓰ ꓗꓳ ꓡ ꓡꓳ ꓟꓽ ꓢꓲ ꓟꓯꓼ ꓓꓰꓽ ꓡꓯ ꓘꓪ ꓟꓬ ꓢꓲ ꓮ ꓟ ꓐꓰ ꓓꓰꓽ ꓡꓳ ꓡꓰ ꓟꓽ ꓢꓲ ꓕꓲ ꓠꓬꓲ ꓠꓬꓲ ꓢꓲ ꓠꓯ ꓞꓲ ꓐꓬ ꓢ ꓢ ꓘꓳ ꓕꓲ ꓕꓲ ꓡꓯ ꓘꓶ ꓢ ꓘꓳ ꓕꓲ ꓡꓯ ꓘꓶ ꓦ ꓠꓬꓲ ꓐ ꓔꓬ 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 ꓟꓴ ꓓꓴ ꓕꓲ ꓔꓬ ꓒꓲ ꓐꓯ ꓠꓬ ꓡꓲ ꓢꓴ ꓫꓵꓽ ꓒ ꓕꓲ ꓠꓬ ꓡꓰ ꓗꓪ ꓐꓯ ꓠꓬ ꓥꓳ ꓐꓰ ꓐꓯ ꓘꓶ ꓕꓲ ꓐꓯ ꓠꓬ ꓟꓲ ꓟꓲ ꓫꓵꓽ ꓔꓳ ꓢꓲ ꓠꓬ ꓟꓲ ꓥꓳ ꓐꓯ ꓠꓬ ꓡꓲ ꓢꓴ ꓥꓳ ꓠꓬ ꓥꓪ ꓞꓲ ꓦꓬꓼ ꓔꓯ ꓟ ꓠꓬ ꓧꓶꓽ ꓒ ꓥꓪ ꓞꓲ ꓦꓬꓼ ꓔꓯ ꓟ ꓡꓳ ꓟꓲ ꓕꓲ ꓡꓰ ꓥ ꓡꓳ ꓬꓲ ꓓꓳ ꓡꓳ ꓕꓲ ꓥꓪ ꓠꓯ ꓖꓳ ꓡꓱ ꓟꓲ ꓖꓳ ꓡꓱ ꓐꓰ ꓐꓯ ꓠꓬꓲ ꓧꓪ ꓐꓳ ꓫꓵꓽ ꓐꓯ ꓟꓲ ꓠꓬ ꓖꓳ ꓡꓱ ꓠꓬꓲ ꓡꓳ ꓡꓳ ꓟꓳ ꓢꓴ ꓬꓰ ꓠꓽ ꓠꓬ ꓕꓲ ꓐꓯ ꓥ ꓧꓶꓽ ꓒ ꓡꓰ ꓟꓲ ꓐꓯ ꓥ ꓬꓰ ꓠꓽ ꓠꓬ ꓧꓶꓽ ꓒ ꓧꓪ ꓐꓳ ꓐꓯ ꓟꓲ ꓠꓬ ꓡꓳ ꓟꓲ ꓐꓰ ꓡꓳ ꓧꓶꓹ ꓐꓰ ꓡ ꓕꓱ ꓕꓱ ꓡꓳ ꓟꓲ ꓡꓰ ꓟꓯꓼ ꓬꓲ ꓐꓯ ꓟꓲ ꓡꓲ ꓢꓴ ꓡ ꓡꓲ ꓢꓴ ꓡꓳ ꓧꓶꓹ ꓮ ꓘꓹ ꓕꓲ ꓫꓸ ꓫꓵ ꓟꓲ ꓡ ꓡꓳ ꓗꓪ ꓐꓰ ꓡ ꓢꓴ ꓥ ꓡꓳ ꓗꓪ ꓠꓬꓲ ꓕꓲ ꓐꓰ ꓠꓬꓲ ꓕꓲ ꓐꓯ ꓔꓴ ꓐꓯ ꓟ ꓐꓯ ꓟ ꓪꓰ ꓬꓰ ꓡ ꓥ ꓕꓲ ꓐꓯ ꓠꓬꓲ ꓮ ꓦ ꓐꓳ ꓛꓬ ꓐꓯ ꓔꓯ ꓥꓪ ꓠꓬꓲ ꓡꓲ ꓢꓴ ꓠꓴ ꓠꓴ ꓐꓰ ꓬꓰ ꓡ ꓐꓯ ꓠꓬꓲ ꓖꓳ ꓟꓲ ꓡꓲ ꓢꓴ ꓒꓵꓽ ꓒ ꓪ ꓟꓬ ꓟꓴ ꓗꓴ ꓬꓰ ꓪ ꓐꓰ ꓡ ꓐꓯ ꓫꓵ ꓮ ꓟ ꓐꓯ ꓮ ꓟ ꓒ ꓢ ꓓꓳ ꓓꓳ ꓖꓳ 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 ꓮ ꓠꓲ ꓠꓲ ꓕꓯ ꓡꓰ ꓟꓴ ꓗꓴ ꓬꓰ ꓪ ꓐꓰ ꓡ ꓢꓴ ꓥ ꓐꓯ ꓫꓵ ꓚ ꓗꓹ ꓬꓴ ꓢꓲ ꓠꓬ ꓮ ꓡꓲ ꓐꓯ ꓟ ꓡꓳ ꓪ ꓛꓲ ꓐꓰ ꓡ ꓣꓳ ꓕꓲ ꓚ ꓗꓹ ꓬꓴ ꓢꓲ ꓠꓬ ꓠꓴ ꓠꓴ ꓔꓲ ꓐꓯ ꓟꓬ ꓪ ꓛꓲ ꓐꓯ ꓔꓲ ꓪ ꓟ ꓡꓳ ꓪ ꓛꓲ ꓐꓯ ꓟ ꓟꓲ ꓟꓴ ꓟꓲ ꓟꓴ ꓕꓯ ꓟ ꓡꓳ ꓟ ꓪ ꓛꓲ ꓕꓲ ꓟ ꓙꓳ ꓮ ꓣꓳ ꓗꓳ ꓪ ꓐꓰ ꓡꓲ ꓢꓴ ꓠꓽ ꓐꓰ ꓡꓲ ꓬꓰ ꓡ ꓕꓲ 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 ꓟ ꓙꓲ ꓙꓳ ꓫꓵ ꓮ ꓟ ꓠꓬ ꓐꓯ ꓫꓵ ꓟꓳ ꓡ ꓞꓳ ꓐꓳ ꓚ ꓟꓲ ꓐꓬ ꓡ ꓫꓱ ꓙꓳ꓿ ꓟꓳ ꓡ ꓞꓳ ꓐꓳ ꓠꓬ ꓟꓲ ꓟꓴ ꓟꓲ ꓟ ꓬꓰ ꓙꓳ ꓪ ꓠꓬ ꓬꓰ ꓬꓰ ꓩꓴ ꓡꓳ ꓪ ꓓꓵ ꓬꓰ ꓠꓬꓲ ꓫꓬ ꓡꓰ ꓥ ꓕꓲ ꓐꓯ ꓟ ꓡꓲ ꓢꓴ ꓠꓬ ꓟ ꓡꓳ ꓪ ꓙꓲ ꓕꓲ ꓟ ꓙꓳ ꓬꓰ ꓙꓳ ꓪ ꓠꓬꓲ ꓡꓲ ꓬꓰ ꓫꓬ ꓡꓰ ꓐꓯ ꓕꓲ ꓟ ꓠꓬ ꓖꓳ ꓫꓬ ꓔ ꓮ ꓕꓲ ꓟ ꓟ ꓡ ꓧꓶ ꓕꓯ ꓮ ꓡꓲ ꓫꓵ ꓙꓳ ꓐꓯ ꓟ ꓕꓲ ꓟ ꓔꓯ ꓟ ꓡꓳ ꓠꓬꓲ ꓕꓯ ꓠꓬ ꓣꓳ ꓡꓲ ꓢꓴ ꓟꓳ ꓕꓲ ꓟ ꓔꓯ ꓮ ꓟ ꓐꓲ ꓟꓲ ꓫꓱ ꓡꓯ ꓫꓱ ꓫꓱ ꓡꓯ ꓫꓱ ꓫꓱ ꓡꓯ ꓫꓱ ꓙꓳ ꓟ ꓠꓬꓲ ꓮ ꓟ ꓐꓲ ꓪ ꓜꓲ ꓫꓱ ꓮ ꓟ ꓐꓲ ꓪ ꓜꓲ ꓫꓱ ꓟ ꓮ ꓘꓹ ꓓꓵꓽ ꓙ ꓟ ꓓꓵ ꓫꓵ ꓟ ꓠꓬ ꓙ ꓑ ꓟ ꓐꓲ ꓡꓲ ꓢꓴ ꓟꓳ ꓟ ꓮ ꓘꓹ ꓫꓱ ꓡꓯ ꓐ ꓥꓪ ꓪ ꓫꓵ ꓥꓪ ꓠꓽ ꓪ ꓦ ꓞꓳ ꓧꓪ ꓙꓰ ꓠꓬꓲ ꓢꓳ ꓔ ꓠꓬꓲ ꓕꓲ ꓡ ꓡ ꓟ ꓟ ꓕꓲ ꓡꓲ ꓢꓴ ꓪ ꓕꓲ ꓠꓬꓲ ꓢ ꓐꓯ ꓟ ꓙ ꓑ ꓠꓬ ꓬꓲ ꓛꓲ ꓠꓬꓲ ꓢ ꓟ ꓠꓬ ꓧꓶ ꓒ ꓡꓰ ꓬꓲ ꓢ ꓢ ꓕꓲ ꓟ ꓡꓰ ꓞꓳ ꓠꓬꓲ ꓕꓲ ꓧꓶ ꓙ ꓑ ꓙ ꓑ ꓠꓬ ꓡꓲ ꓢꓴ ꓠꓽ ꓠꓬꓲ ꓢ ꓕꓲ ꓟ ꓕꓲ ꓔꓯ ꓥꓳ ꓠꓬꓲ ꓕꓲ ꓮ ꓗꓪ ꓠꓬ ꓧꓶ ꓒ ꓙ ꓑ ꓥꓪ ꓠꓬꓲ ꓞꓲ ꓠꓬꓲ ꓟꓶ ꓐꓯ ꓟ ꓡꓯ ꓬꓰ ꓠꓬ ꓠꓬꓲ ꓙꓳ ꓠꓬꓲ ꓟ ꓐꓯ ꓫꓵ ꓕꓲ ꓟ ꓡꓰ ꓗꓷ ꓠꓬꓲ ꓗꓪ ꓠꓬꓲ ꓙ ꓑ ꓟꓲ ꓡꓲ ꓢꓴ ꓕꓲ ꓟꓵ ꓕꓲ ꓘꓰ ꓟ ꓡꓯ ꓕꓲ ꓪꓰ ꓠꓬ ꓕꓲ ꓬꓰ ꓠꓬ ꓢ ꓟꓳ ꓣꓳ ꓠꓬ ꓢ ꓟꓳ ꓐꓯ ꓬꓰ ꓠꓬ ꓓꓳ ꓟꓳ ꓐꓯ ꓕꓲ ꓬꓰ ꓠꓬ ꓣꓳ ꓠꓬ ꓟꓽ ꓓ ꓢꓰ ꓐꓯ ꓬꓰ ꓠꓬ ꓟꓽ ꓓ ꓬꓲ ꓠꓬ ꓕꓲ ꓑ ꓣꓳ ꓢꓲ ꓟꓽ ꓢ ꓠꓬꓲ ꓕꓲ ꓕꓲ ꓡ ꓫꓵ ꓐꓯ ꓘꓶ ꓟ ꓗꓳ ꓟ ꓒ ꓟ ꓣ ꓬꓰ ꓥꓪ ꓦ ꓐ ꓕꓲ ꓟ ꓔꓯ ꓗꓷ ꓬꓲ ꓡ ꓠꓬ ꓥꓪ ꓕꓳ ꓣꓲ ꓢꓲ ꓗꓷ ꓬꓰ ꓥ ꓥ ꓡꓰ ꓢꓲ ꓟꓽ ꓢꓯꓼ ꓟꓲ ꓟ ꓠꓬ ꓕꓲ ꓞꓹ ꓞꓲ ꓡꓲ ꓦ ꓔꓯ ꓪꓴ ꓗꓳ ꓩꓲ ꓢꓯꓼ ꓪ ꓬꓰ ꓠꓬ ꓦ ꓔꓳ ꓗꓳ ꓦꓲ ꓠꓸ ꓢꓴ ꓐꓯ ꓡ ꓟ ꓡ ꓪꓴ ꓫꓵ ꓦ ꓗꓳ ꓩꓲ ꓠꓬ ꓘꓪ ꓐꓯ ꓟ ꓮ ꓕꓲ ꓐꓯ ꓔꓯ ꓠꓬ ꓬꓰ ꓫꓵ ꓟ ꓖꓳ ꓟꓲ ꓠꓽ ꓢꓯꓼ ꓪ ꓬꓲ ꓫꓬ ꓓꓳ ꓙ ꓑ ꓠꓬ ꓞꓹ ꓞꓲ ꓔꓯ ꓦ ꓔꓳ ꓗꓳ ꓩꓲ ꓟ ꓦ ꓗꓳ ꓩꓲ ꓐꓯ ꓫꓵ ꓟ ꓟ ꓙꓳ ꓡꓯ ꓫꓬ ꓞꓲ ꓐꓯ ꓫꓵ ꓫꓬ ꓣꓱꓽ ꓓꓰ ꓟ ꓬꓲ ꓔ ꓟ ꓕꓯ ꓟꓲ ꓮꓲ ꓢꓲ ꓗꓳ ꓩꓲ ꓡꓰ ꓙꓳ ꓐꓯ ꓡꓰ ꓬꓰ ꓦ ꓞꓹ ꓞꓲ ꓔꓯ ꓟ ꓠꓬ ꓬꓲ ꓫꓬ ꓠꓬ ꓟꓲ ꓦꓴ ꓠꓯ ꓟ ꓕꓯ ꓟ ꓬꓲ ꓕꓲ ꓔꓯ ꓠꓬ ꓬꓲ ꓟꓽ ꓓ ꓬꓰ ꓐꓯ ꓟ ꓗꓷ ꓠꓬ ꓟ ꓬꓲ ꓙꓰ ꓠꓬ ꓟꓽ ꓓ ꓦꓬꓼ ꓣꓳ ꓞꓳ ꓘꓳ ꓥꓪ ꓡꓰ ꓬꓲ ꓡꓯ ꓐꓯ ꓟ ꓪꓴꓽ ꓠꓬꓲ ꓟꓸ ꓠꓴ ꓚꓬ ꓑꓳ ꓟꓽ ꓘꓶ ꓢꓯꓼ ꓡ ꓟꓸ ꓚꓬ ꓑꓳ ꓟꓽ ꓢꓯꓼ ꓟ ꓬꓲ ꓡꓲ ꓢꓴ ꓢꓲ ꓫꓵ ꓡ ꓐꓯ ꓥ ꓐꓯ ꓬꓲ ꓟꓸ ꓓ ꓐꓯ ꓥꓪ ꓠꓴ ꓠꓬ ꓟꓽ ꓓ ꓢꓰꓽ ꓐꓯ ꓡ ꓪꓰ ꓚꓬ ꓘꓶ ꓛꓲ ꓠꓲ ꓡ ꓗꓪ ꓫꓵ ꓐꓯ ꓡ ꓙ ꓖꓴ ꓫꓱꓹ ꓟꓲ ꓡꓲ ꓢꓴ ꓐꓰ ꓡꓲ ꓢꓴ ꓐꓰ ꓚꓬ ꓑ ꓟꓬ ꓘꓶ ꓫꓱ ꓡꓯ ꓗꓪ ꓟꓬ ꓮ ꓟꓶ ꓟ ꓤꓲ ꓤ ꓤ ꓟ ꓤ ꓕꓲ ꓪꓽ ꓟ ꓡꓲ ꓢꓴ ꓟ ꓕꓲ ꓪꓽ ꓟ ꓡꓲ ꓢꓴ ꓗꓪ ꓕꓲ ꓪꓽ ꓟ ꓤ ꓟ ꓗꓴ ꓗꓷ ꓕꓯ ꓟ ꓤ ꓤ ꓡꓯ ꓟ ꓡꓯ ꓤꓲ ꓪ ꓠꓬ ꓮ ꓐ ꓟ ꓠꓬ ꓠꓲ ꓞ ꓠꓬ ꓟꓲ ꓬꓲ ꓢꓲ ꓢꓲ ꓡꓳ ꓡꓳ ꓡꓰ ꓢꓲ ꓢꓲ ꓬꓲ ꓘꓶ ꓘꓶ ꓬꓲ ꓘꓶ ꓘꓶ ꓬꓲ ꓕꓲ ꓡꓰ ꓐꓯ ꓡꓯ꓿ ꓗꓴ ꓫꓵ ꓖꓴ ꓛꓲ ꓖꓴ ꓛꓲ ꓮ ꓟꓬ ꓖꓴ ꓛꓲ ꓖꓴ ꓛꓲ ꓕꓯ ꓬꓲ ꓐꓯ ꓡꓯ꓿ ꓡꓲ ꓢꓴ ꓠꓬ ꓕꓯ ꓟꓲ ꓝꓲ ꓝꓲ ꓡꓳ ꓡꓳ ꓝꓲ ꓝꓲ ꓡꓳ ꓡꓳ ꓬꓲ ꓞꓹ ꓞꓹ ꓬꓲ ꓞꓹ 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 ꓬꓲ ꓐꓯ ꓡꓯ ꓖꓲ ꓐꓯ ꓡ ꓡ ꓕꓲ ꓠꓬꓲ ꓘꓶ ꓟ ꓙꓳ ꓕꓽ ꓛꓲ ꓕꓲ ꓡꓲ ꓢꓴ ꓟ ꓕꓲ ꓟ ꓥ ꓚꓬ ꓑ ꓟꓬ ꓙ ꓖꓴ ꓫꓬꓹ ꓡꓯ ꓗꓸ ꓠꓯꓸ ꓢ ꓡ ꓟ ꓖꓼ ꓡ ꓟ ꓫꓱ ꓫꓬ ꓞꓹ ꓖꓴ ꓫꓬꓹ ꓠꓬꓲ ꓮ ꓤ ꓟꓳ ꓡꓱ ꓖꓴ ꓫꓬꓹ ꓠꓬꓲ ꓟꓬꓱꓽ ꓬꓰ ꓟꓬ ꓞꓹ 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 ꓮ ꓟ ꓮ-ꓟꓷ-ꓣꓲ-ꓗ ꓟꓬꓱꓽ ꓬꓰ ꓟ ꓡꓳ ꓬꓰ ꓡ ꓠꓬꓲ ꓡ ꓗꓽ ꓠꓬ ꓫꓱ ꓫꓬ ꓟ ꓟꓬꓱꓽ ꓖꓳ ꓡꓱ ꓘꓹ ꓕꓲ ꓕꓲ ꓡꓰ ꓠꓬꓲ ꓠꓬ ꓢ ꓕꓲ ꓕꓲ ꓠꓽ ꓗ ꓦ ꓠꓬꓲ ꓫꓵ ꓠꓬꓲ ꓙ ꓑ ꓪ ꓙꓰ ꓒꓵꓽ ꓙꓰ ꓢꓴ ꓡꓳ ꓟ ꓠꓬ ꓬꓲ ꓪꓴꓽ ꓥ ꓙ ꓑ ꓖꓳ ꓡꓱ ꓥ ꓙꓳ ꓡꓲ ꓢꓴ ꓟꓲ ꓞꓲ ꓞꓲ ꓡꓳ ꓡꓳ ꓡꓰ ꓬꓰ ꓟ ꓖꓳ ꓠꓬ ꓕꓲ ꓣꓱꓽ ꓫꓵꓽ ꓣꓱꓽ ꓙꓰ ꓔꓯ ꓟ ꓫꓵꓽ ꓫꓱꓸ ꓗꓹ ꓟ ꓕꓲ ꓟ ꓠꓹ ꓐꓯ ꓡꓯ꓿ ꓮ ꓕꓲ ꓐꓯ ꓠꓬ ꓟꓲ ꓟꓲ ꓫꓵꓽ ꓔꓳ ꓢꓲ ꓠꓬ ꓙ ꓧꓶꓽ ꓒ ꓡꓯ ꓟ ꓥ ꓙꓳ ꓡꓲ ꓢꓴ ꓟ ꓓꓴ ꓛꓲ ꓠꓬ ꓟ ꓡꓯ ꓗꓷ ꓧꓶꓽ ꓒ ꓡꓯ ꓖꓶ ꓧꓶꓽ ꓒ ꓡꓯ ꓡꓲ ꓢꓴ ꓔꓯ ꓐꓰ ꓔꓯꓹ ꓡꓯ꓿ ꓮ ꓐꓶ ꓬꓲ ꓟ ꓓꓴ ꓛꓲ ꓠꓬꓲ ꓕꓲ ꓟ ꓥꓪ ꓫꓬ ꓗꓪ ꓥꓪ ꓒꓳꓹ ꓥꓪ ꓡꓯ ꓬꓲ ꓝꓲ ꓟ ꓓꓯ ꓗꓪ ꓕꓲ ꓟ ꓡꓲ ꓢꓴ ꓡꓯ ꓪ ꓐꓰ ꓬꓲ ꓟ ꓓ ꓟ ꓞꓹ ꓥꓪ ꓟ ꓮ ꓟ ꓡꓯ ꓠꓴ ꓥꓪ ꓡꓯ ꓫꓬ ꓜꓲ ꓥꓪ ꓫꓬ ꓗꓪ ꓟ ꓓꓴ ꓛꓲ ꓠꓬꓲ ꓮ ꓟ ꓟ ꓓ ꓟ ꓢꓲ ꓕꓲ ꓟ ꓓꓴ ꓛꓲ ꓠꓬꓲ ꓡꓲ ꓢꓴ ꓚꓬ ꓑ ꓠꓬ ꓮ ꓡꓲ ꓐꓯ ꓬꓰ ꓪꓴꓽ ꓣ ꓙꓰ ꓐꓯ ꓓꓳ ꓬꓲ ꓟ ꓓꓴ ꓛꓲ ꓠꓬꓲ ꓕꓲ ꓟ ꓡꓯ ꓣꓱꓽ ꓡꓲ ꓢꓴ ꓕꓲ ꓡꓬ ꓥꓳ ꓕꓲ ꓙꓲ-ꓢꓴ ꓪ ꓓꓴ ꓣꓱꓽ ꓠꓬ ꓙꓲ-ꓢꓴ ꓐꓯ ꓠꓬ ꓬꓲ ꓠꓬ ꓬꓲ ꓠꓬ ꓣꓱꓽ ꓘꓳ ꓠꓬ ꓐꓯ ꓬꓲ ꓥꓳ ꓐꓯ ꓡꓰ ꓐꓯ ꓟ ꓢꓴ ꓐꓯ ꓠꓬ ꓲ-ꓕꓯ-ꓠꓯ ꓐꓳ ꓡ ꓣꓱꓽ ꓘꓳ ꓡꓰ ꓐꓳ ꓡ ꓕꓲ ꓟ ꓬꓲ ꓡ ꓕꓳ ꓐꓯ ꓠꓬꓲ ꓡꓲ ꓢꓴ ꓡ ꓟ ꓠꓬꓲ ꓮ ꓕꓯ ꓡꓯ ꓐꓯ ꓕꓲ ꓬꓲ ꓙ ꓟ ꓘꓳ ꓮ ꓟ ꓬꓲ ꓙ ꓟ ꓘꓳ ꓔꓳ ꓠꓴ ꓔꓳ ꓟꓬ ꓫꓬ ꓗꓪ ꓥꓳ ꓥ ꓕꓲ ꓪꓴꓸ ꓗꓷ ꓠꓬ ꓮ ꓡꓳ ꓫꓪ ꓞꓲ ꓕꓲ ꓮ ꓔꓯ ꓣꓳ ꓣꓳ ꓕꓲ ꓟ ꓮ ꓡꓳ ꓪ ꓫꓪ ꓞꓲ ꓠꓴ ꓟ ꓬꓲ ꓠꓬ ꓡꓲ ꓢꓴ ꓕꓲ ꓮ ꓡꓳ ꓫꓪ ꓞꓲ ꓙ ꓙꓳ ꓩ ꓧꓳ ꓕꓲ ꓟ ꓚꓬ ꓑ ꓡꓯ ꓟ ꓐꓯ ꓓꓳ ꓪꓯ ꓣꓳ ꓬꓰ ꓠꓬ ꓕꓲ ꓮ ꓠꓲ ꓬꓰ ꓠꓬ ꓮ ꓟꓶ ꓟ ꓣꓱꓽ ꓔꓬ ꓮ ꓠꓲ ꓟ ꓣꓱꓽ ꓫꓵ ꓡꓯ ꓐꓳ ꓡ ꓥꓳ꓿ ꓫꓪ ꓞꓲ ꓙ ꓞꓲ ꓓꓴ ꓫꓪ ꓞꓲ ꓬꓲ ꓫꓵ ꓙꓰ ꓕꓲ ꓡꓲ ꓢꓴ ꓟ ꓣꓱꓽ ꓟ ꓕꓲ ꓖꓳ ꓗꓷ ꓠꓬ ꓟ ꓕꓳ ꓙꓲ ꓢ ꓚ ꓛꓲ ꓐꓴ ꓕꓲ ꓪ ꓡꓳ ꓠꓬ ꓕꓲ ꓪ ꓟ ꓫꓵ ꓠꓽ ꓐꓯ ꓮ ꓬꓳ ꓬꓲ ꓬꓲ ꓟꓲ ꓒꓬꓱ ꓔꓯ ꓝꓲ ꓡ ꓟ ꓠꓬ ꓙꓲ ꓕꓲ ꓡꓰ ꓟ ꓢ ꓢ ꓡꓰ ꓥ ꓡꓲ ꓞꓹ ꓟ ꓙꓳ꓿ ꓮ ꓕꓯ ꓡꓲ ꓢꓴ ꓒ ꓞꓳ ꓐꓴ ꓕꓲ ꓐ ꓓꓳ ꓡ ꓟ ꓠꓬꓲ ꓬꓲ ꓫꓵ ꓓꓳ ꓟ ꓡꓲ ꓟ ꓠꓽ ꓢ ꓕꓲ ꓟ ꓡꓲ ꓢꓴ ꓛꓲ ꓐꓴ ꓟ ꓥ ꓐꓯ ꓟ ꓢ ꓟ ꓡꓰ ꓗꓴ ꓠ ꓗꓷ ꓥ ꓢ ꓢ ꓬꓲ ꓟ ꓠꓬ ꓕꓲ ꓟ ꓖꓴ ꓠꓬꓲ ꓠꓽ ꓟ ꓐ ꓡꓳ ꓟ ꓖꓴ ꓕꓲ ꓟ ꓠꓬ ꓥꓪ ꓥꓪ ꓡꓲ ꓫꓬ ꓠꓬ ꓬꓲ ꓠꓬꓲ ꓥꓪ ꓫꓬ ꓟ ꓠꓬ ꓤ ꓠꓬ ꓕꓯ ꓠꓬ ꓢꓴ ꓫꓬ ꓟ ꓗꓷ ꓟ ꓟꓶ ꓬꓲ ꓫꓬ ꓟ ꓐꓲ ꓟ ꓖꓴ ꓕꓲ ꓟ ꓡꓰ ꓥ ꓕꓲ ꓟ ꓠꓬ ꓬꓲ ꓟ ꓠꓬ ꓡꓶꓻ ꓟ ꓖꓴ ꓐꓯ ꓕꓲ ꓗꓳ ꓛꓲ ꓡꓯ ꓔꓯ ꓟ ꓠꓬ ꓕꓲ ꓙꓵꓻ ꓟ ꓖꓴ ꓐꓯ ꓕꓲ ꓫꓵ ꓕꓲ ꓟ ꓚꓬ ꓑ ꓟꓲ ꓕꓲ ꓟ ꓠꓬ ꓬꓲ ꓠꓬ ꓙꓳ ꓦ ꓘꓪ ꓧꓳ ꓟ ꓡꓰ ꓐꓯ ꓬꓲ ꓠꓬ ꓚꓬ ꓑ ꓮ ꓠꓲ ꓟ ꓠꓬ ꓠꓬ ꓣꓱꓽ ꓗꓳ ꓡ ꓟ ꓕꓲ ꓕꓲ ꓐꓯ ꓠꓲ ꓐꓯ ꓠꓬ ꓡꓰ ꓕꓲ ꓡꓰ ꓙꓳ ꓟ ꓕꓲ ꓟ ꓗꓪ ꓐꓰ ꓟ ꓫꓵ ꓐꓯ ꓠꓲ ꓫꓵ ꓡꓳ ꓐꓯ ꓠꓬ ꓣꓳ ꓠꓬ ꓮ ꓡꓲ ꓗꓪ ꓐꓰ ꓡ ꓐꓯ ꓠꓬ ꓟꓸ ꓒ ꓢ ꓓꓳ ꓐꓯ ꓟ ꓟꓴ ꓗꓴ ꓬꓰ ꓐꓰ ꓡ ꓐꓯ ꓠꓬ ꓕꓲ ꓠꓽ ꓟ ꓕꓲ ꓟꓴ ꓗꓴ ꓬꓰ ꓗꓪ ꓐꓰ ꓡ ꓟꓴ ꓗꓴ ꓬꓰ ꓐꓰ ꓡ ꓟ ꓕꓲ ꓥꓳ꓿ ꓮ ꓕꓯ ꓡꓰ ꓥ ꓡ ꓥ ꓗꓴ ꓦꓬꓼ ꓐꓲ ꓢꓲ ꓕꓯ ꓡꓰ ꓣꓳ ꓡꓲ ꓢꓴ ꓠꓽ ꓠꓽ ꓕꓲ ꓐꓯ ꓐꓰ ꓡ ꓐꓯ ꓠꓽ ꓡ ꓢꓲ ꓐꓲ ꓢꓲ ꓡꓰ ꓟ ꓥ ꓮ ꓓꓲ ꓡꓰ ꓠꓬ ꓠꓽ ꓕꓲ ꓕꓲ ꓫꓵ ꓡꓰ ꓬꓰ ꓒꓬꓱ ꓡ ꓥꓳ꓿ ꓟ ꓥ ꓐꓲ ꓢꓲ ꓥꓪ ꓔꓴ ꓕꓯ ꓡꓰ ꓬꓰ ꓡ ꓥꓳ꓿ ꓖꓳ ꓗꓷ ꓠꓯ ꓠꓽ ꓐꓯ ꓕꓲ ꓡ ꓛꓲ ꓡ ꓠꓽ ꓙꓲ ꓫꓵ ꓙ ꓟꓵ ꓪ ꓛꓲ ꓡ ꓓꓳ꓿ ꓖꓳ ꓗꓪ ꓔꓯ ꓠꓬꓲ ꓪ ꓔꓲ ꓕꓲ ꓡꓰ ꓖꓳ ꓠꓬꓲ ꓟꓬ ꓘꓶ ꓙꓬ ꓟꓵ ꓖꓳ ꓪ ꓛꓲ ꓡ ꓔꓯ ꓠꓬ ꓪꓴꓸ ꓫꓵ ꓧꓶ ꓒ ꓠꓬ ꓗꓸ ꓠꓯ ꓡꓰ ꓡ ꓠꓬ ꓕꓲ ꓡꓰ ꓛꓬ ꓡꓰ ꓧꓶ ꓒ ꓠꓬ ꓡꓲ ꓢꓯ ꓟꓬꓱ ꓦꓴ ꓥ ꓦꓴ ꓡ ꓗꓪ ꓬꓲ ꓓꓶ ꓠꓬ ꓡꓰ ꓓꓶ ꓟ ꓗꓪ ꓮ ꓗꓷ ꓡꓲ ꓢꓴ ꓪꓰ ꓠꓬ ꓟꓯꓼ ꓫꓵ ꓢꓴ ꓞꓳ ꓫꓵ ꓕꓲ ꓫꓵ ꓥ꓿ Warriors ꓕꓲ ꓕꓲ ꓥ ꓡꓳ꓿ ꓟꓯꓼ ꓫꓵ ꓢꓴ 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 ꓪꓰ ꓠꓬꓲ ꓣꓳ ꓡꓲ ꓢꓴ ꓮ ꓟꓶ ꓡꓰ ꓠꓬꓲ ꓘꓶꓽ ꓐꓯ ꓕꓽ ꓙꓵꓻ ꓠꓲꓹ ꓫꓵ ꓟ ꓠꓬꓲ ꓟ ꓖꓳ ꓗꓳ ꓟ ꓠꓬꓲ ꓔꓯ ꓡꓲ ꓢꓴ ꓠꓲꓹ ꓟ ꓛꓳ ꓮ ꓕꓲ ꓪꓰ ꓡ ꓥꓳ꓿ ꓑꓶꓸ ꓟ ꓬꓰ ꓕꓲ ꓪꓰ ꓡ ꓥꓳ꓿ ꓖꓳ ꓟꓬ ꓡꓲ ꓢꓴ ꓠꓲꓹ ꓟ ꓪ ꓒꓲ ꓬꓰ ꓠꓬꓲ ꓠꓴ ꓡꓰ ꓖꓳ ꓠꓬꓲ ꓜꓽ ꓠꓴ ꓜꓽ ꓜꓽ ꓞꓳ ꓐꓴ ꓬꓰ ꓠꓲꓹ ꓟ ꓓꓵꓽ ꓬꓰ ꓥ ꓠꓬ ꓐꓴ ꓫꓵ ꓕꓯ ꓠꓲꓹ ꓟ ꓓꓵꓽ ꓬꓰ ꓠꓬꓲ ꓜꓽ ꓠꓴ ꓜꓽ ꓡꓰ ꓟ ꓢꓲ ꓬꓲ ꓞꓲ ꓐꓯ ꓠꓬ ꓠꓯꓼ ꓓꓵꓽ ꓡ ꓘꓳ ꓢꓴ ꓟ ꓫꓵ ꓐꓴ ꓠꓬ ꓖꓳ ꓪ ꓐꓰ ꓠꓬ ꓡꓰ ꓥ ꓐꓯ ꓠꓬ ꓐꓲ ꓢꓲ 476 ꓪ ꓐꓰ 221 ꓗꓪ ꓠꓬꓲ ꓗꓴ ꓢ ꓪ ꓠꓬ ꓗꓳ ꓧꓶ ꓟꓵ ꓗꓪ ꓪ ꓔꓲ ꓤ ꓕꓲ ꓟ ꓞꓳ ꓕꓲ ꓟ ꓓꓶꓽ ꓡ ꓘꓳ ꓟ ꓧꓳꓽ ꓡ ꓘꓳ ꓟꓵ ꓧꓳꓽ ꓡ ꓘꓳ ꓟ ꓤꓲ ꓪ ꓪ ꓪ ꓪ ꓡꓲ ꓢꓴ ꓡꓰ ꓧꓶ ꓒ ꓟ ꓠ ꓠꓹ ꓓꓶꓽ ꓡ ꓘꓳ ꓧꓶ ꓒ ꓠꓬ ꓡꓲ ꓐꓲ ꓓꓶꓽ ꓡ ꓟꓲ ꓡꓲ ꓢꓴ ꓡꓰ ꓟ ꓧꓪ ꓖꓳ ꓕꓯ ꓡꓲ ꓢꓴ ꓡꓰ ꓖꓼ ꓓꓳ ꓠꓹ ꓟ ꓬꓰ ꓟ ꓮꓸ ꓓꓲ ꓡꓰ ꓡꓰ ꓡꓲ ꓢꓴ ꓡꓰ ꓖꓼ ꓒ ꓟ ꓖꓼ ꓓꓳ ꓠꓹ ꓟ ꓬꓰ ꓡꓰ ꓬꓰ ꓡꓰ ꓓꓶꓽ ꓓꓶꓽ ꓟ ꓧꓪ ꓕꓯ ꓠꓬ ꓮ ꓡꓲ ꓐꓲ ꓬꓰ ꓐꓯ ꓠꓬ ꓕꓲ ꓟ ꓗꓪ ꓠꓯꓸ ꓚꓬꓹ ꓡ ꓢꓴ ꓠꓬ ꓗꓳ ꓟꓴ ꓔꓯ ꓟꓴ ꓢꓴ ꓐꓽ ꓞꓳ ꓞꓳ ꓐ ꓓꓵ ꓡꓲ ꓢꓴ ꓪ ꓔꓲ ꓙꓽ ꓟꓳ ꓐ ꓫꓵ ꓪꓰ ꓪꓰ ꓡ ꓟ ꓙꓽ ꓟꓳ꓿ ꓠꓽ ꓑ ꓙꓽ ꓠꓬ ꓑ ꓙꓽ ꓠꓬ ꓕꓲ ꓮ ꓡꓲ ꓗꓷ ꓐꓯ ꓠꓬ ꓧꓶꓽ ꓪ ꓔꓲ ꓠꓬ ꓡꓲ ꓢꓴ ꓪ ꓔꓲ ꓡ ꓡꓰ ꓓꓶꓽ ꓥ ꓓꓶꓽ ꓟꓽ ꓧꓪ ꓠꓬ ꓕꓲ ꓘꓳ ꓕꓲ ꓘꓳ ꓣꓳ ꓠꓬꓲ ꓣꓳ ꓟ ꓕꓲ ꓓꓶꓽ ꓡ ꓘꓪ ꓣꓳ ꓑ ꓙꓽ ꓫꓵ ꓓꓴ ꓡꓰ ꓥꓳ ꓐꓯ ꓠꓬ ꓣꓳ ꓠꓬꓲ ꓣꓳ ꓮꓽ ꓟ ꓗꓴ ꓙꓵꓽ ꓪ ꓙꓳ ꓠꓬ ꓗꓴ ꓙꓵꓽ ꓪ ꓐꓯ ꓠꓬ ꓓꓶꓽ ꓖꓳ ꓗꓴ ꓙꓵꓽ ꓪ ꓮꓽ ꓟ ꓙꓳ ꓠꓬ ꓕꓲ ꓕꓲ ꓟꓳ ꓔꓬ ꓗꓴ ꓙꓵꓽ ꓪ ꓟꓽ ꓙꓳ ꓢꓲ ꓠꓬ ꓐꓶꓽ ꓓꓵꓽ ꓟꓲ ꓠꓬ ꓪꓽ ꓚꓲ ꓟꓯꓼ ꓙꓰ ꓡꓯ ꓐꓯ ꓠꓬ ꓬꓰ-ꓢꓴ ꓒꓽ ꓠꓬ ꓗꓹ ꓛꓲ ꓛꓲ ꓡꓳ ꓪ ꓘꓳ ꓡꓳ ꓡꓳ ꓡꓰ ꓗꓹ ꓠꓬ ꓬꓲ ꓔꓯ ꓗꓴ ꓙꓳ ꓟ ꓬꓲ ꓢꓲ ꓮ ꓡꓯ ꓓꓶꓽ ꓡꓯ ꓧꓪ ꓡꓯ ꓬꓲ ꓖꓳ ꓡꓱ ꓬꓲ ꓗꓴ ꓙꓳ ꓟ ꓢꓯꓼ ꓠꓬꓲ ꓥ ꓡ ꓥꓳ ꓐꓯ ꓗꓴ ꓙꓳ ꓪ ꓔꓯ ꓡꓯ ꓘꓳ ꓑꓮꓲ ꓟ ꓠꓬ ꓡꓰ ꓬꓰ ꓐꓯ ꓧꓶꓽ ꓒ ꓬꓲ ꓙꓽ ꓪ ꓙꓽ ꓪ ꓠꓬ ꓠꓹ ꓓꓳ ꓒꓯꓹ ꓡꓰ ꓢꓴ ꓪ ꓙꓰ ꓠꓬꓲ ꓬꓰ ꓪ ꓠꓬ ꓙꓽ ꓟ ꓟ ꓠꓬ ꓡꓰ ꓬꓰ ꓐꓯ ꓠꓬ ꓠꓬꓲ ꓣꓳ ꓗꓪ ꓐꓰ ꓠꓬꓲ ꓐꓬꓱ ꓙ ꓖꓳ ꓫꓵꓽ ꓠꓹ ꓓꓳ ꓔꓱꓹ ꓦꓲ ꓠꓯꓸ ꓗꓪ ꓖꓳ ꓫꓵꓽ ꓬꓲ ꓮ ꓡꓲ ꓣꓳ ꓟ ꓙꓵꓽ ꓖꓳ ꓫꓵꓽ ꓢꓯꓼ ꓐꓴ ꓘꓹ ꓐꓯ ꓟ ꓪ ꓔꓲ ꓙꓵꓽ ꓪ ꓣꓱꓽ ꓟ ꓙꓽ ꓥꓳ꓿ ꓖꓳ ꓟ ꓕꓯ ꓔꓳ ꓠꓲꓹ ꓟꓲ ꓟ ꓔꓳ ꓗꓷ ꓬꓰ ꓧꓶꓽ ꓒ ꓠꓬ ꓕꓽ ꓔꓳ ꓡꓰ ꓢꓰ ꓕꓲ ꓔ ꓔꓳ ꓬꓰ ꓠꓬꓲ ꓮ ꓡꓲ ꓐꓰ ꓣꓱꓽ ꓡ ꓘꓹ ꓐꓯ ꓠꓬ ꓮꓽ ꓟ ꓙꓵꓽ ꓪ ꓙꓳ ꓠꓬ ꓮꓽ ꓟ ꓕꓲ ꓑꓸ ꓬꓲ ꓞꓲ ꓠꓬꓲ ꓙꓲ ꓘꓳ ꓬꓰ ꓠꓬ ꓫꓵꓻ ꓪꓰ ꓪꓰ ꓡ ꓝꓲ ꓐꓯ ꓙꓽ ꓥꓳ꓿ ꓪ ꓬꓲ ꓪꓰ ꓪꓰ ꓡ ꓝꓲ ꓫꓵꓻ ꓪꓰ ꓪꓰ ꓡ ꓝꓲ ꓐꓯ ꓫꓵ꓿ ꓖꓳ ꓣꓳ ꓠꓬ ꓙꓵꓽ ꓪ ꓙꓳ ꓢꓴ ꓥꓳ꓾ ꓗꓴ ꓙꓳ ꓢꓴ ꓟꓽ ꓙꓳ ꓢꓴ ꓠꓬ ꓙꓰ ꓐꓯ ꓥ ꓬꓰ ꓡꓲ ꓢꓴ ꓠꓬ ꓬꓲ ꓧꓪ ꓡꓳ ꓟ ꓐꓯ ꓗꓹ ꓛꓲ ꓛꓲ ꓐꓯ ꓕꓲ ꓑꓸ ꓬꓲ ꓘꓳ ꓡꓰ ꓟꓲ ꓡꓲ ꓢꓴ ꓠꓬ ꓕꓳ ꓕꓯ ꓡꓰ ꓬꓲ ꓧꓪ ꓡꓳ ꓟ ꓟꓲ ꓗꓪ ꓫꓵ ꓫꓵ ꓬꓲ ꓟꓲ ꓔꓬ ꓪ ꓕꓲ ꓮ ꓡꓲ ꓔ ꓗꓴ ꓫꓵ ꓡꓲ ꓢꓴ ꓥ ꓪꓰ ꓕꓲ ꓡꓰ ꓥꓳ꓿ ꓡꓲ ꓢꓴ ꓬꓲ ꓫꓵ ꓟ ꓕꓲ ꓡꓰ ꓥꓳ ꓡꓯ꓿ ꓬꓲ ꓬꓲ ꓟꓶ ꓔꓬ ꓣꓳ ꓧꓶꓽ ꓒ ꓪ ꓔꓬ ꓟ ꓡ ꓥ ꓢꓴ ꓡꓰ ꓐꓯ ꓕꓯ ꓟ ꓙꓰ ꓟ ꓘꓴ ꓟ ꓟ ꓓꓳ ꓟ ꓐꓯ ꓟ ꓪꓴꓸ ꓘꓴ ꓡꓳ ꓘꓴ ꓡꓳ ꓘꓴ ꓡꓳ ꓠꓬ ꓕꓲ ꓑꓸ ꓬꓰ ꓐꓯ ꓘꓳ ꓡ ꓡꓲ ꓢꓴ ꓪ ꓔꓲ ꓙꓽ ꓟ ꓟ ꓬꓲ ꓪꓰ ꓪꓰ ꓞꓹ ꓪꓴ ꓕꓲ ꓟ ꓟ ꓓꓳ ꓡꓳ ꓟꓲ ꓡꓳ ꓟꓲ ꓪ ꓔꓲ ꓥ ꓔꓯ ꓒꓯꓹ ꓥ ꓔꓯ ꓒꓯꓹ ꓟ ꓫꓵ ꓥ ꓞꓳ ꓘꓴ ꓒ ꓓꓽ ꓟ ꓫꓵ ꓫꓵ ꓧꓶꓽ ꓒ ꓡ ꓙꓳ ꓡꓯ꓿ ꓮ ꓕꓲ ꓟ ꓡ ꓮ ꓤ ꓐꓰ ꓞꓲ ꓦ ꓠꓲ ꓙꓰ ꓙꓽ ꓟ ꓠꓬꓲ ꓖꓴ ꓑ ꓬꓰ ꓮ ꓤ ꓐꓰ ꓙꓽ ꓟ ꓠꓬꓲ ꓖꓴ ꓑ ꓬꓰ ꓧꓶꓽ ꓒ ꓪ ꓔꓲ ꓪꓴꓽ ꓔꓯ ꓗꓹ ꓛꓲ ꓛꓲ ꓡꓰ ꓟꓶ ꓓꓰ ꓪꓴꓽ ꓧꓪ ꓟꓲ ꓕꓯ ꓙꓲ ꓡ ꓕꓯ ꓠꓽ ꓖꓴ ꓓꓴ ꓟ ꓔꓲ ꓠꓬꓲ ꓪ ꓙꓴ ꓒ ꓫꓬꓼ ꓙꓲ ꓡ ꓘꓴ ꓓꓳ ꓡ ꓟꓳ ꓟ ꓙꓴ ꓘꓴ ꓓꓳ ꓡ ꓠꓬꓲ ꓡꓳ ꓕꓯ ꓠꓬ ꓡꓲ ꓢꓴ ꓟ ꓬꓲ ꓙꓲ ꓡ ꓥꓪ ꓟ ꓬꓲ ꓙꓽ ꓟ ꓗꓷ ꓐ ꓬꓲ ꓪꓰ ꓠꓹ ꓐ ꓧꓶꓽ ꓒ ꓖꓶ ꓙꓽ ꓟ ꓗꓷ ꓐ ꓪꓰ ꓪꓰ ꓡꓰ ꓳ ꓥ ꓪꓰ ꓐꓯ ꓡꓲ ꓢꓴ ꓠꓬꓲ ꓠꓬꓲ ꓟ ꓔꓱꓹ ꓢꓴ ꓠꓬꓲ ꓪꓰ ꓘꓶ ꓕꓲ ꓗꓹ ꓪꓰ ꓡꓰ ꓠꓬ ꓕꓲ ꓘꓶꓽ ꓟ ꓐꓯ ꓮꓽ ꓙꓵ ꓔꓯ ꓧꓳꓽ ꓠꓬꓲ ꓕꓳ ꓗꓪ ꓖꓳ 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 ꓗꓪ ꓘꓶꓽ ꓟ ꓣꓳ ꓠꓽ ꓠꓲ ꓟꓶ ꓓꓯ ꓬꓲ ꓢꓲ ꓮ ꓐꓶ ꓮ ꓡꓲ ꓕꓲ ꓡꓲ ꓗꓷ ꓕꓲ ꓗꓪ ꓐꓶ ꓓꓴ ꓔꓯ ꓟꓳ ꓙꓳ꓾ ꓕꓯ ꓬꓰ ꓠꓽ ꓠꓴ ꓔꓯ ꓟꓳ ꓙꓳ ꓥ꓿ ꓖꓳ ꓡꓱ ꓠꓬ ꓮ ꓡꓲ ꓗꓷ ꓡꓰ ꓐꓯ ꓠꓬ ꓕꓲ ꓪꓽ ꓪꓰ ꓡꓲ ꓢꓴ ꓠꓬ ꓕꓱ ꓟ ꓠꓬ ꓪꓽ ꓚꓲ ꓟꓲ ꓓꓽ ꓟ ꓕꓲ ꓪꓽ ꓚꓲ ꓟꓲ ꓓꓽ ꓟ ꓢ ꓟ ꓟꓲ ꓕꓯ ꓔꓯ ꓟꓳ ꓙꓳ ꓬꓰ ꓠꓽ ꓔꓯ ꓟꓳ ꓙꓲ ꓣꓳ꓿ ꓖꓳ ꓡꓱ ꓠꓬ ꓮ ꓡꓲ ꓐꓰ ꓙꓲ ꓬꓰ ꓕꓱ ꓪ ꓙꓲ ꓗꓸ ꓠꓯꓸ ꓠꓬ ꓮꓽ ꓤ ꓮꓽ ꓤ ꓠꓬ ꓕꓲ ꓬꓲ ꓧꓶꓽ ꓟ ꓧꓶꓽ ꓟꓵ ꓞꓹ ꓞꓹ ꓟꓲ ꓟ ꓠꓬ ꓮ ꓡꓲ ꓐꓰ ꓠꓬ ꓕꓲ ꓪ ꓪ ꓔꓲ ꓕꓲ ꓟ ꓠꓬ ꓧꓶꓽ ꓒ ꓕꓲ ꓟ ꓠꓬ ꓬꓲ ꓠꓯꓸ ꓘꓪ ꓫꓬꓼ ꓣꓳ ꓢꓲ ꓡꓯ ꓓꓶꓽ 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 ꓧꓪ ꓡꓰ ꓠꓬ ꓬꓲ ꓑ ꓫꓬꓼ ꓗꓷ ꓤꓲ ꓟꓽ ꓧꓪ ꓡꓰ ꓧꓳꓽ ꓡꓯ ꓖꓼ ꓦ ꓡꓳ ꓖꓼ ꓦ ꓡꓳ ꓐꓯ ꓠꓬ ꓥꓪ ꓕꓲ ꓣꓳ ꓚ ꓟꓳꓻ ꓒ ꓕꓲ ꓣꓳ ꓟ ꓐꓯ ꓓꓳ ꓡꓳ ꓟ ꓥꓪ ꓠꓴꓽ ꓔꓯ ꓟꓲ ꓖꓼ ꓦ ꓡꓳ ꓢꓲ ꓬꓲ ꓥꓪ ꓬꓲ ꓓꓳ ꓡꓳ ꓕꓲ ꓟꓳꓻ ꓟ ꓬꓲ ꓡꓯ ꓟꓲ ꓖꓼ ꓦ ꓡ ꓢꓴ ꓥꓳ꓿ ꓥꓪ ꓠꓬ ꓧꓪ ꓒꓳ ꓫꓵꓽ ꓡꓰ ꓐꓳ ꓔ ꓟ ꓪꓴꓸ ꓫꓵꓽ ꓥꓪ ꓕꓯ ꓮꓽ ꓙꓵ ꓐꓳ ꓔ ꓟ ꓐꓳ ꓔ ꓟ ꓓꓰꓽ ꓛꓬ ꓠꓬꓲ ꓫꓵꓽ ꓠꓬ ꓙꓳ-ꓖ-ꓡ-ꓩꓲ ꓐꓯ ꓠꓬ ꓧꓶꓽ ꓒ ꓡꓰ ꓕꓯ ꓐꓶꓽ ꓓꓴꓽ ꓔꓯ ꓟꓳꓻ ꓖꓼ ꓦ ꓡꓳ ꓟ ꓞꓳ ꓫꓵꓽ 150 ꓫꓵꓽ ꓙꓳ ꓮ ꓟꓬꓱ 150 ꓟꓬꓱ ꓕꓯ ꓟ ꓡꓲ ꓢꓲ ꓓꓴ ꓟꓬꓱ ꓑ ꓡꓰ ꓐꓳ ꓡ ꓟ ꓖꓼ ꓦ ꓡꓳ ꓟ ꓔꓲ ꓐꓯ ꓪ ꓬꓰ ꓡ ꓟ ꓤ ꓪ ꓕꓲ ꓫꓵꓽ ꓟ ꓐꓯ ꓡ ꓕꓳ ꓠꓽ ꓕꓳ ꓪꓰ ꓖꓼ ꓦ ꓟ ꓥꓪ ꓠꓬ ꓖꓼ ꓦ ꓠꓬ ꓕꓳ ꓥꓪ ꓠꓬ ꓥꓪ ꓕꓲ ꓟ ꓙ ꓪꓴ ꓐꓯ ꓕꓯ ꓠꓬ ꓮ ꓢꓳ ꓮ ꓠꓲ ꓡꓲ ꓗꓹ ꓛꓲ ꓪ ꓕꓲ ꓬꓲ ꓠꓬ ꓧꓶꓽ ꓒ ꓠꓲ ꓡꓲ ꓢꓴ ꓔꓯ ꓟꓽ ꓙꓲ ꓤ ꓦꓲ ꓗ ꓡ ꓡꓰ ꓗ ꓡꓲ ꓢꓴ ꓠꓬ ꓮ ꓡꓯ ꓢ ꓠꓬ ꓓꓶꓽ ꓖꓶ ꓡ ꓓꓶꓽ ꓓ ꓓꓶꓽ ꓟ ꓗꓪ ꓠꓬ ꓕꓲ ꓐꓯ ꓡ ꓥ꓿ ꓮ ꓡꓲ ꓐꓰ ꓗ ꓟ ꓠꓬ ꓫꓵꓻ ꓙ ꓟꓳ ꓪ ꓐꓰ ꓗ ꓩ ꓡ ꓟ ꓟ ꓚ ꓟꓳ ꓚ ꓟ ꓠꓬ ꓳ ꓬꓲ ꓑꓳ ꓪ ꓕ ꓗꓪ ꓠꓬ ꓪꓴꓽ ꓗꓷ ꓠꓬ ꓕꓲ ꓪ ꓠꓬ ꓐꓯ ꓟ ꓠꓬ ꓕꓲ ꓪ ꓛꓲ ꓡ ꓛꓲ ꓠꓬ ꓪ ꓚꓲ ꓟꓵ ꓔꓬ ꓟ ꓮ ꓡ ꓬꓲ ꓦꓬ ꓘꓳ ꓪ ꓟꓬ ꓘꓳ ꓮ ꓘꓶꓸ ꓠꓯꓹ ꓡꓳ ꓠꓬꓲ ꓮ ꓘꓶꓸ ꓗꓸ ꓠꓯꓸ ꓛꓲ ꓡꓳ ꓠꓬꓲ ꓦꓬ ꓐꓲ ꓢꓲ ꓠꓬꓲ ꓦꓬ ꓠꓬꓲ ꓞꓲ ꓕꓲ ꓘꓳ ꓔꓯ ꓖ ꓪꓴꓽ ꓗꓷ ꓠꓬ ꓬꓲ ꓮ ꓞꓳ ꓡꓳ ꓗꓪ ꓟ ꓖꓳ ꓟ ꓟ ꓛꓲ ꓕꓯ ꓡꓰ ꓖ ꓦ ꓡꓳ ꓠꓬ ꓗꓸ ꓠꓯꓸ ꓟꓲ ꓪ ꓔꓲ ꓐꓴ ꓙꓲ ꓪ ꓔꓲ ꓐꓴ ꓦꓬꓼ ꓠꓬꓲ ꓪ ꓡ ꓥ ꓒꓲ ꓪ ꓬꓲ ꓮ ꓕꓲ ꓡꓲ ꓢꓴ ꓐꓰ ꓗꓪ ꓓꓳ ꓬꓰ ꓟ ꓡꓲ ꓐꓳ ꓐꓯ ꓟ ꓡꓲ ꓐꓳ ꓐꓯ ꓧꓳ ꓟ ꓠꓬ ꓫꓵ ꓐꓯ ꓠꓬ ꓥꓪ ꓠꓬ ꓙꓲ ꓪ ꓔꓲ ꓐꓴ ꓦꓬꓼ ꓠꓬꓲ ꓗꓪ ꓓꓯ-ꓠꓯ-ꓢꓲ-ꓕꓲ ꓗꓪ ꓡꓰ ꓧꓶꓽ ꓒ ꓐꓲ ꓓꓶꓽ ꓡ ꓧꓪ ꓠꓬꓲ ꓕ ꓡ ꓫꓵ ꓥꓳ ꓮ ꓕꓲ ꓐꓯ ꓪ ꓫꓵ ꓥꓪ ꓠꓬ ꓬꓲ ꓙꓲ ꓓꓯ-ꓠꓯ-ꓢꓲ-ꓕꓲ ꓗꓪ ꓡꓰ ꓓꓽ ꓐꓳ ꓡꓳ꓿ ꓥꓪ ꓠꓬ ꓥꓪ ꓠꓬ ꓕꓳ ꓡ ꓠꓬ ꓟꓲ ꓓꓯ-ꓠꓯ-ꓢꓲ-ꓕꓲ ꓗꓪ ꓛꓲ ꓡ ꓛꓲ ꓡ ꓠꓬ ꓡꓲ ꓢꓴ ꓐꓯ ꓪ ꓜꓲ ꓓꓶꓽ ꓡ ꓬꓲ ꓮ ꓟꓲ ꓕꓳ ꓠꓬꓲ ꓛꓲ ꓡ ꓕꓯ ꓟ ꓕꓲ ꓟ ꓟꓬ ꓙꓲ ꓬꓲ ꓙꓲ ꓠꓬꓲ ꓛꓲ ꓡ ꓕꓲ ꓡ ꓕꓯ ꓡꓲ ꓢꓴ ꓠꓬ ꓓꓶꓽ ꓟ ꓥꓪ ꓠꓬ ꓡꓲ ꓢꓴ ꓠꓬ ꓪ ꓚꓲ ꓪ ꓐ ꓢꓲ ꓠꓬꓲ ꓠꓬ ꓘꓶ ꓤ ꓠꓬꓲ ꓘꓶ ꓢ ꓡ ꓞꓹ ꓒꓲ ꓤ ꓠꓬꓲ ꓐꓯ ꓕꓯ ꓫꓬ ꓟ ꓓꓴ ꓘꓶ ꓕꓯ ꓟ ꓘꓶ ꓛꓲ ꓟ ꓓꓳ ꓘꓶ ꓒ ꓡꓰ ꓓꓶꓽ ꓟ ꓧꓪ ꓐꓰ ꓕꓲ ꓧꓪ ꓓꓶꓽ ꓕꓲ ꓧꓪ ꓢꓴ ꓕꓲ ꓧꓪ ꓢꓴ ꓕꓲ ꓧꓪ ꓧꓶ ꓕꓲ ꓧꓪ ꓧꓶ ꓕꓲ ꓧꓪ ꓧꓶ ꓠꓽ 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 ꓕꓲ ꓧꓪ ꓓꓶꓽ ꓕꓲ ꓧꓪ ꓢꓴ ꓕꓲ ꓧꓪ ꓢꓴ ꓕꓲ ꓧꓪ ꓧꓶ ꓕꓲ ꓧꓪ ꓧꓶ ꓕꓲ ꓧꓪ ꓧꓶ ꓥ ꓡꓲ ꓢꓴ ꓟ ꓕꓲ ꓗ ꓦ ꓕꓲ ꓒꓬ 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 ꓕꓱ ꓐꓰ ꓙꓰ ꓠꓬꓲ ꓧꓶꓽ ꓒ ꓡꓰ ꓗꓹ ꓠꓬꓲ ꓟꓲ ꓬꓲ ꓧꓶꓽ ꓒ ꓡꓰ ꓫꓬꓹ ꓡ ꓟꓽ ꓐ ꓡ ꓥ꓿ ꓮ ꓕꓲ ꓕꓲ ꓕꓽ ꓓꓵꓽ ꓙ ꓥ꓿ ꓖꓳ ꓔꓯ ꓟꓳꓸ ꓐꓯ ꓔꓯ ꓫꓵꓽ ꓟꓽ ꓥ ꓟꓸ ꓒ ꓟꓸ ꓒ ꓠꓴ ꓠꓽ ꓟꓽ ꓥ ꓫꓵꓽ ꓗꓳ ꓬꓲ ꓙꓳ ꓡ ꓕꓽ ꓓ ꓥ ꓟ꓿ ꓖꓳ ꓠꓬ ꓕꓲ ꓙꓳ ꓠꓬ ꓖꓽ ꓘꓶꓻ ꓠꓬ ꓮ ꓟꓶ ꓥ ꓖꓳ ꓗꓸ ꓠꓯꓸ ꓠꓬ ꓮ ꓟꓶ ꓕꓳ ꓗꓽ ꓑꓳꓸ ꓔꓯ ꓓꓯ ꓢꓴ ꓡꓲ ꓑꓳ ꓡ ꓞꓳ ꓐꓴ ꓖꓶ ꓬꓲ ꓲ-ꓢꓲ-ꓔꓯ ꓡꓲ ꓑꓳ ꓪꓯꓼ-ꓢꓲ-ꓔꓯ ꓡꓲ ꓑꓳ ꓠꓬꓲ ꓫꓵꓽ ꓙꓳ ꓕꓲ ꓪ꓿ ꓔꓯ ꓠꓬ ꓕꓽ ꓔꓯ ꓟꓳꓸ ꓣꓳ ꓗꓳꓸ ꓬꓰ ꓡ ꓟ ꓖꓽ ꓢꓴ ꓐꓯ ꓫꓵꓽ ꓓꓵꓽ ꓫꓵꓽ ꓪ꓿ ꓖꓽ ꓢꓴ ꓠꓬ ꓥꓪ ꓠꓴꓽ ꓠꓬ ꓡꓲ ꓢꓴ ꓒꓴ ꓒꓴ ꓥ ꓡꓳ ꓐꓯ ꓫꓵꓽ꓿ ꓣꓳ ꓐꓰ ꓠꓬ ꓥꓪ ꓘꓶꓸ ꓟꓽ ꓫꓱꓸ ꓗꓷ ꓡꓰ ꓪ ꓡꓰ ꓗꓪ ꓠꓬ ꓟꓲ ꓓꓯ ꓠꓯꓸ ꓢꓲ ꓕꓲ ꓕꓯ ꓡꓰ ꓐꓯ ꓗꓷ ꓠꓬ ꓥꓪ ꓬꓲ ꓔꓴ ꓘꓳꓼ ꓗꓷ ꓡꓳ ꓡꓯ꓿ ꓖꓳ ꓡꓱ ꓥꓪ ꓗꓪ ꓐꓰ ꓥꓪ ꓟ ꓠꓬ ꓟꓽ ꓪ ꓡꓯ ꓒꓴ ꓗꓷ ꓡꓳ ꓡꓳ ꓕꓲ ꓐꓱ ꓟꓬ ꓘꓶꓽ ꓒ ꓒꓲ ꓐꓴ꓿ ꓥꓪ ꓠꓬ ꓝꓲ ꓠꓬ ꓕꓳ ꓑꓳꓸ ꓬꓯꓼ ꓡ ꓟ ꓕꓳ ꓠꓬ ꓡꓲ ꓢꓴ ꓐꓯ ꓫꓵꓽ ꓕꓲ ꓫꓵꓽ ꓐꓯ꓿ ꓬꓲ ꓠꓬ ꓥꓪ ꓠꓬ ꓡꓲ ꓢꓴ ꓥ ꓡꓳ ꓐꓯ ꓞꓳ ꓟꓳꓽ ꓐꓳ ꓡꓰ ꓐꓯ ꓔꓬ ꓪ ꓥꓪ ꓤ ꓠꓴ ꓠꓬ ꓘꓶꓽ ꓒ ꓡꓰ ꓒꓲ ꓐꓴ꓿ ꓕꓱ ꓡꓱ ꓐꓰ ꓙꓰ ꓖꓶ ꓫꓵꓽ ꓐꓴ ꓠꓬ ꓡꓳꓹ ꓬꓰ ꓕꓯ ꓗꓪ ꓡꓰ ꓟ ꓠꓬ ꓟ ꓥ ꓟ ꓠꓬ ꓕꓱ ꓡꓲ ꓑꓳ ꓕꓱ ꓗꓪ ꓟ ꓠꓬ ꓡꓲ ꓑꓳ ꓕꓱ ꓗꓪ ꓟ ꓗꓽ ꓑꓳꓸ ꓔꓯ ꓟ ꓕꓱ ꓟ ꓠꓬ ꓢꓲ-ꓕꓴ ꓕꓱ ꓢꓲ-ꓕꓴ ꓢꓰꓽ ꓕꓱ ꓟ ꓗꓪ ꓕꓱ ꓕꓱ ꓗꓳ ꓕꓱ ꓕꓱ ꓪ ꓕꓱ ꓪ ꓔꓬ ꓬꓰ ꓠꓬ ꓬꓲ ꓕꓱ ꓪ ꓐꓰ ꓕꓱ ꓗꓳ ꓟꓲ ꓥꓪ ꓛꓲ ꓕꓱ ꓕꓱ ꓬꓰ ꓡꓰ ꓡꓲ ꓢꓴ ꓠꓬ ꓕꓯ ꓔꓯ ꓟ ꓕꓱ ꓡ ꓠꓬ ꓮ ꓡꓲ ꓗꓷ ꓡꓰ ꓪ ꓠꓬ ꓡꓳ ꓕꓱ ꓪ ꓥ ꓥ ꓡ ꓟ ꓡ ꓓ ꓟ ꓕꓲ ꓮ ꓢꓳ ꓥ ꓖꓳ ꓫꓵꓽ ꓐꓯ ꓟ ꓗꓪ ꓫꓵꓽ ꓙ ꓥꓳ ꓐꓯ ꓟ ꓠꓬ ꓗꓶꓸ ꓩꓴ ꓡ ꓠꓬ ꓥ ꓥ ꓕꓲ ꓢꓲ ꓟ ꓟꓲ ꓠꓯ ꓟ ꓐꓯ ꓘꓶ ꓕꓲ ꓘꓶ ꓙꓳ ꓥ ꓐꓽ ꓟꓲ ꓟ ꓠꓽ ꓠꓽ ꓐꓯ ꓥꓳ꓿ ꓗꓶꓸ ꓗꓶꓸ ꓧꓶꓽ ꓒ ꓧꓪ ꓢꓰꓼ ꓢꓰꓼ ꓡꓲ ꓢꓴ ꓠꓹ ꓟ ꓑ ꓙꓽ ꓠꓬ ꓮ ꓘꓶꓸ ꓑ ꓙꓽ ꓠꓬ ꓕꓲ ꓣꓳ ꓡꓲ ꓢꓴ ꓠꓹ ꓪ ꓐꓯ ꓠꓬ ꓮꓸ ꓫꓵ ꓔꓯ ꓐꓯ ꓔꓬ ꓡꓳ ꓟꓽ ꓧꓪ ꓛꓲ ꓗꓶꓸ ꓗꓶꓸ ꓠꓬ ꓧꓶꓽ ꓒ ꓧꓪ ꓢꓰꓼ ꓢꓰꓼ ꓡꓲ ꓢꓴ ꓧꓪ ꓐꓯ ꓡꓲ ꓢꓴ ꓠꓹ ꓡꓲ ꓢꓰꓼ ꓗ ꓟꓽ ꓧꓪ ꓠꓬ ꓧꓶꓽ ꓒ ꓡꓰ ꓗꓶꓸ ꓬꓲ ꓠꓬꓲ ꓡꓳ ꓡ ꓗꓪ ꓪ ꓪ ꓚꓲ ꓠꓬ ꓮ ꓧꓳ ꓡ ꓥꓳ ꓟ ꓔꓯ ꓪ ꓔꓳ ꓛꓬ ꓫꓵꓻ ꓘꓶꓽ ꓟ ꓗꓪ ꓓꓯꓹ ꓢ ꓪ ꓡꓯ ꓡꓲ ꓢꓴ ꓠꓹ ꓪ ꓗꓶꓸ ꓗꓶꓸ ꓧꓶꓽ ꓒ ꓧꓪ ꓡꓳ ꓢꓰꓼ ꓢꓰꓼ ꓡꓲ ꓢꓴ ꓧꓪ ꓮꓸ ꓫꓵ ꓡ ꓗꓶꓸ ꓫꓵꓽ ꓟ ꓕꓲ ꓖꓳ ꓫꓵꓻ ꓙꓽ ꓥꓪ ꓐꓰ ꓗꓶꓸ ꓔꓯ ꓣꓳ ꓫꓵꓽ ꓠꓬꓲ ꓕꓲ ꓟ ꓡ ꓐꓯ ꓠꓬ ꓖꓳ ꓠꓬ ꓥꓪ ꓠꓬꓲ ꓠꓬ ꓗꓪ ꓠꓬ ꓕꓲ ꓮ ꓕꓽ ꓖꓴ ꓙꓱ ꓔꓯ ꓑꓮꓲ ꓟ ꓣꓳ ꓠꓬꓲ ꓕꓯ ꓗꓪ ꓛꓲ ꓠꓬꓲ ꓕꓯ ꓗꓪ ꓬꓰ-ꓢꓴ ꓖꓳ ꓡꓱ ꓟꓲ ꓚꓲ ꓠꓽ ꓬꓲ ꓡꓯ ꓐꓯ ꓠꓬ ꓕꓲ ꓫꓵꓽ ꓠꓬꓲ ꓖꓶ ꓤ ꓚꓬꓴ ꓟ ꓕꓯ ꓬꓲ ꓡꓯ ꓐꓯ ꓢꓴ ꓣꓳ ꓬꓲ ꓫꓵꓽ ꓠꓬꓲ ꓣꓳ ꓕꓲ ꓟꓽ ꓢꓷꓸ ꓠꓬꓲ ꓐꓯ ꓔꓬ ꓥ꓿ ꓠꓬꓲ ꓖꓶ ꓤ ꓚꓬꓴ ꓟ ꓥ ꓕꓲ ꓟ ꓖꓳ ꓡꓱ 1644 ꓘꓳꓼ ꓕꓯ ꓛꓲ ꓡ ꓕꓯ ꓠꓬ ꓟꓲ ꓓꓯ-ꓠꓯ-ꓢꓲ-ꓔꓲ ꓕꓱ ꓟ ꓔꓯ ꓘꓴꓲ ꓓꓯ-ꓠꓯ-ꓢꓲ-ꓔꓲ ꓡꓰ ꓓꓶꓽˍ ꓟ ꓗꓪ ꓟꓲ ꓓꓯ-ꓠꓯ-ꓢꓲ-ꓔꓲ ꓠꓬ ꓡꓲ ꓢꓴ ꓔꓯ ꓓꓰꓽ ꓧꓪ ꓙꓽ ꓟꓬꓽ ꓡꓰ ꓠꓬꓲ ꓡꓲ ꓢꓴ ꓠꓬ ꓧꓶꓸ ꓡꓰ ꓠꓬꓲ ꓟꓽ ꓦꓶ ꓠꓬꓲ ꓘꓴꓲ ꓓꓯ-ꓠꓯ-ꓢꓲ-ꓔꓲ ꓛꓲ ꓡ ꓕꓯ ꓕꓱ ꓡꓲ ꓢꓴ ꓟ ꓓꓶꓽ ꓙꓳ ꓫꓵꓽ ꓟꓯꓼ ꓓꓶꓽ ꓒ ꓓꓽ ꓟ ꓕꓱ ꓟ ꓓꓶꓽ ꓙꓳ ꓕꓯ ꓠꓬ ꓢꓲ ꓢꓸ ꓓꓶꓽ ꓧꓪ ꓡꓰ ꓕꓲ ꓢꓲ ꓢꓸ ꓓꓶꓽ ꓧꓪ ꓡꓰ ꓠꓬ ꓘꓴꓲ ꓓꓯ-ꓠꓯ-ꓢꓲ-ꓔꓲ ꓟꓲ ꓓꓯ-ꓠꓯ-ꓢꓲ-ꓔꓲ ꓓꓶꓽ ꓧꓪ ꓡꓰ ꓟ ꓮ ꓡꓲ ꓬꓲ ꓓꓶꓽ ꓟ ꓠꓬ ꓢꓳ ꓠꓽ ꓡ ꓟ ꓐꓯ ꓓꓽ ꓕꓲ ꓖꓪ ꓕꓱ ꓕꓱ ꓫꓵꓽ ꓪ ꓓꓶꓽ ꓪ ꓡ ꓡꓲ ꓢꓴ ꓕꓱ ꓟ ꓬꓲ ꓓꓶꓽ ꓙꓳ ꓫꓵꓽ ꓓꓶꓽ ꓧꓪ ꓡꓰ ꓕꓯ ꓠꓬ ꓧꓪ ꓡꓰ ꓟ ꓑꓮꓲ ꓬꓰ ꓟ ꓗꓪ ꓡꓲ ꓢꓴ ꓠꓬ ꓮ ꓕꓽ ꓐꓬ ꓑꓮꓲ ꓟ ꓠꓬꓲ ꓟ ꓗꓷ ꓫꓵꓽ ꓥ ꓠꓴ ꓡꓲ ꓢꓴ ꓕꓲ ꓘꓹ ꓙꓲ ꓔ ꓟ ꓕꓲ ꓛꓬ ꓟ ꓠꓲ ꓮ ꓕꓽ ꓟ ꓠꓲ ꓕꓲ ꓒꓯꓹ ꓕꓲ ꓓꓰ ꓓ ꓗꓴ ꓒ ꓓ ꓒ ꓫꓵꓽ ꓒ ꓥ ꓠꓴ ꓙꓳ ꓥ ꓕꓲ ꓡꓲ ꓬꓲ ꓢꓴ ꓟ ꓗꓴ ꓕꓯ ꓥ ꓫꓵꓽ ꓬꓲ ꓜꓲ ꓐꓯ ꓠꓬ ꓟꓯꓼ ꓓꓶꓽ ꓓꓻ ꓟ ꓔꓯ ꓟꓸ ꓖꓶˍ ꓟ ꓟꓲ-ꓡꓲ-ꓕꓲ-ꓣꓲ ꓒꓵꓽ ꓠꓬꓲ ꓟꓲ ꓟ ꓦꓬꓼ ꓠꓬꓲ ꓗꓪ ꓟ ꓠꓬ ꓟꓲ-ꓡꓲ-ꓕꓲ-ꓣꓲ ꓒꓵꓽ ꓗꓴꓷꓼ ꓕꓲ ꓗꓴꓷꓼ ꓕꓲ ꓗꓴꓷꓼ ꓬꓰ ꓟꓯꓼ ꓐꓳ ꓫꓵꓽ ꓣꓳ-ꓗꓷ ꓡ ꓮꓸ ꓫꓵ ꓙꓳ ꓥꓳ ꓙꓳ ꓐꓱ ꓦꓬꓼ ꓠꓬ ꓙꓳ ꓐꓱ ꓠꓬ ꓑꓬ ꓖꓶˍ ꓟ ꓫꓱ ꓫꓬ ꓟꓲ ꓓꓳꓽ ꓧꓪ ꓠꓬ ꓑꓬ ꓟ ꓫꓱ ꓫꓬ ꓖꓳ ꓕꓯ ꓟ ꓦꓬꓼ ꓠꓬꓲ ꓪ ꓡꓲ ꓢꓴ ꓟꓲ-ꓡꓲ-ꓕꓲ-ꓣꓲ ꓒꓵꓽ ꓥ ꓫꓵꓽ ꓕꓲ ꓟ ꓠꓬꓲ ꓟ ꓥ ꓬꓲ ꓢꓴ ꓧꓪ ꓒ ꓓ ꓐ ꓮ ꓕꓽ ꓟꓲ ꓓ ꓐꓰ ꓟꓲ ꓓꓴ ꓥ ꓥ ꓐꓯ ꓕꓲ ꓕꓯ ꓕꓯ ꓟ ꓡꓯ ꓐꓯ ꓡ ꓢꓴ ꓟ ꓐꓯ ꓡꓲ ꓢꓴ ꓓ ꓒ ꓐꓴ ꓛꓲ ꓡ ꓫꓵꓽ ꓗꓴ ꓐꓴ ꓢꓴ ꓠꓬ ꓖꓳ ꓕꓯ ꓟ ꓡꓯ ꓙ ꓡꓳ ꓟꓲ ꓐꓯ ꓟ ꓓ ꓢꓴ ꓕꓲ ꓫꓵꓽ ꓙꓳ ꓥ ꓡꓳ꓿ ꓪ ꓚꓲ ꓪꓴꓸ ꓓꓵ ꓐꓰ ꓛꓲ ꓡ ꓫꓵꓽ ꓡꓴ ꓡꓰ ꓐꓰ ꓠꓬ ꓟ ꓫꓵꓽ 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 ꓐꓰ ꓠꓬꓲ ꓔꓳ ꓡꓳ ꓘꓳ ꓪ ꓓꓳ ꓟ ꓑꓳ ꓕꓯ ꓢꓴ ꓣꓳ ꓫꓵꓽ ꓛꓲ ꓢꓴ ꓙꓳ ꓐꓰ ꓡꓲ ꓢꓴ ꓕꓱ ꓟ ꓦ ꓠꓽ ꓟ ꓟ ꓧꓶꓽ ꓒ ꓚ ꓟꓲ ꓠꓯꓸ ꓐꓯ ꓙꓳ ꓐꓯ ꓥ꓿ ꓕꓱ ꓡꓲ ꓢꓴ ꓓꓻ ꓟ ꓗꓪ ꓐꓰ ꓡꓲ ꓢꓴ ꓕꓲ ꓧꓶꓽ ꓒ ꓟꓲ ꓓꓻ ꓟ ꓡꓲ ꓢꓴ ꓟꓲ ꓓꓻ ꓟ ꓕꓲ ꓕꓱ ꓡꓱ ꓐꓰ ꓓꓻ ꓢꓴ ꓙꓳ ꓐꓯ ꓫꓵ꓿ ꓟ ꓠꓬ ꓫꓵꓽ ꓒ ꓓꓻ ꓒ ꓐꓯ ꓟ ꓠꓬ ꓠꓽ ꓫꓵꓽ ꓒ ꓐꓯ ꓟ ꓑ ꓙꓽ ꓠꓬ ꓟ ꓑ ꓙꓽ ꓠꓬ ꓟ ꓑ ꓙꓽ ꓟ ꓡꓰ ꓙꓳ꓿ ꓫꓵꓽ ꓒ ꓐꓯ ꓕꓲ ꓫꓵꓽ ꓒ ꓐꓯ ꓟ ꓠꓬ ꓮ ꓡꓲ ꓓꓻ ꓐꓯ ꓠꓬ ꓟꓯꓼ ꓗꓪ ꓡꓳ ꓐꓯ ꓠꓬ ꓕꓱ ꓬꓲ ꓫꓵꓽ ꓒ ꓬꓲ ꓙꓴꓽ ꓪ ꓪ ꓐꓯ ꓕꓱ ꓕꓱ ꓶꓻ ꓗꓪ ꓔ ꓟ ꓟꓯꓼ ꓟ ꓥꓪ ꓕꓱ ꓬꓲ ꓕꓯ ꓔ ꓟ ꓶꓻ ꓗꓪ ꓕꓯ ꓔ ꓥ ꓕꓱ ꓬꓲ ꓕꓲ ꓡꓰ ꓫꓵꓽ ꓙꓳ ꓐꓯ ꓠꓬ ꓖꓳ ꓖꓳ ꓟ ꓦꓬꓼ ꓠꓬꓲ ꓗꓪ ꓖꓳ ꓡꓱ ꓠꓬ ꓥꓪ ꓡꓰ ꓟꓽ ꓢꓷ꓿ ꓥꓪ ꓟꓲ ꓚꓲ ꓠꓽ ꓪ ꓔꓬ ꓔꓬ ꓖꓳ ꓟ ꓫꓱ ꓢꓯꓸ ꓘꓹ ꓪ ꓖꓳ ꓠꓯꓸ ꓠꓯꓸ ꓘꓹ ꓔꓯ ꓟꓳ ꓠꓴ ꓡ ꓠꓬꓲ ꓦꓲ ꓢ ꓠꓬꓲ ꓔꓯ ꓠꓴ ꓣꓳ ꓢꓲ ꓐꓯ ꓟꓲ ꓖꓳ ꓫꓵꓽ ꓮ ꓕꓱ ꓮ ꓕꓱ ꓮ ꓢꓲ ꓮ ꓢꓲ ꓡꓰ ꓙꓳ ꓮ ꓢꓲ ꓖꓳ ꓢꓲ ꓠꓴ ꓐꓽ ꓐꓯ ꓟ ꓠꓴ ꓖ ꓠꓴ ꓖꓳ ꓫꓵꓽ ꓘꓹ ꓖꓳ ꓪ ꓔꓲ ꓢꓲ ꓢꓲ ꓒꓬꓹ ꓡꓴ ꓬꓰ ꓢ ꓒ ꓢ ꓟ ꓬꓰ ꓡꓳ ꓟꓲ ꓠꓯ ꓧꓪ ꓠꓬꓲ ꓢꓲ ꓒꓬꓹ ꓡꓴ ꓟ ꓖꓳ ꓕꓯ ꓠꓬ ꓠꓴ ꓤ ꓗꓪ ꓟ ꓐꓯ ꓡꓳ ꓟ ꓒꓳ ꓛꓬ ꓫꓵꓸ ꓟꓲ ꓐꓯ ꓟ ꓛꓬ ꓣꓳ ꓢꓯꓼ ꓕꓳ ꓕꓳ ꓐꓳ ꓣꓳ ꓢꓯꓼ ꓬꓲ ꓐꓹ ꓐ ꓕꓲ ꓣꓳ ꓮ ꓐ ꓣꓳ ꓪ ꓐꓯ ꓔꓬ ꓟ ꓘꓰ ꓗꓪ ꓗꓳ ꓟ ꓘꓹ ꓗ ꓡ ꓗ ꓙꓳ ꓧꓳ ꓡꓰ ꓕꓲ ꓠꓬ ꓥꓪ ꓞꓲ ꓧꓳ ꓡꓰ ꓗꓳ ꓟꓲ ꓠꓲ ꓡꓯ ꓓꓳ ꓬꓰ ꓡ ꓙꓳ ꓠ ꓑ ꓙꓽ ꓠꓬ ꓥ ꓕꓲ ꓐꓱ ꓟ ꓑ ꓙꓽ ꓠꓬꓲ ꓓꓴ ꓪꓴꓸ ꓚ ꓟꓲ ꓕꓲ ꓘꓳ ꓗꓪ ꓠꓽ ꓬꓲ ꓠꓽ ꓢ ꓟꓴ ꓓꓴ ꓙꓳ ꓠꓬꓲ ꓥ ꓟ ꓥ꓿ ꓡꓲ ꓗ ꓡ ꓟꓲ ꓡꓲ ꓢꓴ ꓟꓲ ꓒꓬꓱ ꓡ ꓮ ꓟ ꓡꓲ ꓢꓴ ꓔꓬ ꓕꓲ ꓟꓳ ꓮ ꓟ ꓟꓲ ꓘꓶ ꓡ ꓡ ꓙ ꓖꓴ ꓟ ꓫꓬ ꓡ ꓡ ꓡꓲ ꓢꓴ ꓡꓯ ꓬꓲ ꓢꓲ ꓢꓲ ꓔꓬ ꓡ ꓥꓪ ꓠꓬ ꓕꓲ ꓗꓪ ꓗ ꓡ ꓟꓲ ꓛꓲ ꓣꓳ ꓥꓪ ꓠꓬ ꓕꓯ ꓥꓪ ꓑꓳ ꓡ ꓟ ꓠꓬ ꓖꓴ ꓫꓵ ꓕꓲ ꓗꓴ ꓗꓸ ꓠꓬ ꓟ ꓕꓲ ꓮ ꓫꓵ ꓐꓯ ꓠꓲꓹ ꓫꓵ ꓐꓯ ꓠꓬ ꓣꓳ ꓡꓲ ꓢꓴ ꓕꓲ ꓒꓬꓱ ꓬꓰ ꓟ ꓔꓯ ꓟꓳ ꓮ ꓢꓳ ꓡꓯꓼ ꓫꓵ ꓐꓯ ꓬꓰ ꓟ ꓠꓬ ꓕꓲ ꓡꓲ ꓢꓴ ꓟꓯꓼ ꓖꓪ ꓕꓲ ꓟ ꓔꓯ ꓟꓳ ꓮ ꓟꓲ ꓕꓯ ꓮ ꓩꓴ ꓕꓲ ꓮ ꓢꓲ ꓬꓲ ꓬꓰ ꓗꓳ ꓮ ꓩꓴ ꓪꓰ ꓙꓲ ꓒꓴ ꓣꓳ ꓠꓽ ꓢꓲ ꓟ ꓥ ꓪꓰ ꓙꓲ ꓠꓬ ꓕꓲ ꓠꓬ ꓡꓲ ꓢꓴ ꓒꓵꓽ ꓒ ꓪꓴꓸ ꓕꓱ ꓐꓯ ꓠꓬ ꓗꓴ ꓐꓳ ꓪꓴꓸ ꓕꓱ ꓐꓯ ꓠꓬꓲ ꓥꓪ ꓢꓯꓸ ꓟ ꓠꓬ ꓗꓴ ꓐꓳ ꓐꓯ ꓢ ꓐꓳ ꓐꓯ ꓬꓲ ꓠꓬ ꓗꓴ ꓐꓳ ꓪ ꓛꓲ ꓐꓯ ꓛꓲ ꓬꓰ ꓡꓱ ꓪꓴꓸ ꓕꓱ ꓗꓴ ꓐꓳ ꓠꓬꓲ ꓟ ꓙꓲ ꓒꓬꓱ ꓬꓰ ꓗꓴ ꓐꓳ ꓣꓳ ꓮ ꓕꓽ ꓛꓲ ꓟ ꓠꓬꓲ ꓡꓰ ꓛꓬ ꓐꓴ ꓟ ꓠꓬꓲ ꓡꓰ ꓮ ꓛꓳ ꓘꓶꓽ ꓟ ꓠꓬꓲ ꓡꓰ ꓮ ꓛꓳ ꓘꓶꓽ ꓟ ꓠꓬꓲ ꓡꓰ ꓮ ꓬꓲ ꓢꓲ ꓟ ꓑꓳ ꓢꓲ ꓡꓰ ꓕꓳ ꓛꓲ ꓡ ꓠꓽ ꓛꓲ ꓕꓲ ꓙꓳ ꓝꓲ ꓟ ꓙꓽ ꓧꓶ ꓟ ꓟꓲ ꓗꓴ ꓐꓳ ꓣꓳ ꓐꓯ ꓟ ꓚ ꓚꓱꓹ ꓟ ꓠꓬꓲ ꓙꓽ ꓧꓶ ꓟ ꓠꓬ ꓕꓲ ꓟ ꓠꓬ ꓘꓶ ꓟ ꓙꓳ ꓬꓲ ꓒꓬꓹ ꓓꓽ ꓟ ꓕꓲ ꓡꓰ ꓕꓲ ꓕꓲ ꓡꓰ ꓕꓲ ꓑꓰ ꓛꓲ ꓕꓲ ꓡꓰ ꓕꓲ ꓧꓶ ꓬꓲ ꓕꓲ ꓐꓴ ꓛꓲ ꓗꓷ ꓢꓯꓼ ꓪ ꓕꓲ ꓪ ꓠꓬ ꓒꓲ ꓫꓬ ꓬꓰ ꓡꓯ ꓕꓲ ꓪ ꓠꓬ ꓧꓪ ꓙꓲ ꓚꓬ ꓠꓲ ꓕꓽ ꓗꓷ ꓬꓰ ꓕꓲ ꓐꓴ ꓮ ꓕꓽ ꓐꓴ ꓟ ꓡꓰ ꓐꓴ ꓗꓸ ꓠꓬꓲ ꓠꓬ ꓕꓲ ꓟ ꓥꓪ ꓮ ꓢꓲ ꓠꓬ ꓕꓳ ꓐꓰ ꓕꓲ ꓟ ꓐꓴ ꓡꓰ ꓐꓯ ꓕꓲ ꓟ ꓔꓯ ꓢꓲ ꓪ ꓛꓬ ꓐꓰ ꓮ ꓕꓽ ꓐꓰ ꓜꓲ ꓠꓲ ꓫꓵ ꓕꓲ ꓗꓷ ꓠꓬ ꓠꓴ ꓐꓳ ꓡ ꓐꓯ ꓕꓲ ꓟ ꓒꓲ ꓒꓲ ꓐꓰ ꓮ ꓔꓯ ꓑꓳ ꓤ ꓥꓪ ꓐꓯ ꓠꓲ ꓫꓵ ꓟ ꓟ ꓠꓬꓲ ꓮ ꓘꓰ ꓠꓬꓲ ꓠꓽ ꓗꓷ ꓡꓰ ꓪ ꓥꓪ ꓠꓬ ꓛꓲ ꓜꓴ ꓙꓳ ꓟ ꓠꓬ ꓛꓲ ꓡ ꓗꓳ ꓘꓳ ꓪ ꓐꓰ ꓔꓱꓹ ꓛꓲ ꓗꓪ ꓪ ꓛꓲ ꓮ ꓚꓬ ꓚꓬ ꓟ ꓠꓬꓲ ꓟ ꓔꓲ ꓕꓲ ꓟ ꓛꓲ ꓜꓴ ꓜꓴ ꓡ ꓠꓬꓲ ꓕꓲ ꓟ ꓮ ꓔꓳ ꓬꓲ ꓐꓴ ꓗꓳ ꓡ ꓟ ꓗꓹ ꓫꓵ ꓟ ꓡꓳ꓿ ꓠꓯꓼ ꓡꓳ ꓗꓪ ꓠꓬꓲ ꓥꓪ ꓠꓬ ꓮ ꓕꓽ ꓠꓬ ꓕꓱ ꓐꓬꓱꓼ ꓡ ꓛꓬ ꓟ ꓠꓬ ꓕꓲ ꓐꓬꓱꓼ ꓡ ꓛꓬ ꓟ ꓐꓬꓱꓼ ꓕꓯ ꓠꓬ ꓗꓹ ꓛꓬ ꓗꓹ ꓟ ꓕꓲ ꓪꓴꓸ ꓓꓵ ꓕꓯ ꓢꓯꓼ ꓕꓲ ꓗꓪ ꓠꓬ ꓙ ꓗꓳ ꓬꓲ ꓟꓴ ꓪꓴꓸ ꓘꓴ ꓛꓲ ꓡ ꓕꓯ ꓮ ꓕꓽ ꓪ ꓬꓲ ꓛꓬ ꓪ ꓬꓲ ꓛꓲ ꓡ ꓕꓲ ꓪꓴꓸ ꓟ ꓙꓲ ꓠꓯꓼ ꓗꓪ ꓬꓲ ꓝꓲ ꓠꓬ ꓕꓲ ꓟꓳꓻ ꓟ ꓠꓬ ꓓꓱꓼ ꓟ ꓠꓬ ꓛꓬ ꓛꓬ ꓪꓴꓸ ꓓꓵ ꓟ ꓪꓴꓸ ꓓꓵ ꓕꓯ ꓢꓯꓼ ꓕꓲ ꓗꓷ ꓡ ꓕꓲ ꓓꓱꓼ ꓮ ꓕꓽ ꓕꓲ ꓤ ꓟꓲ ꓕꓯ ꓢꓯꓼ ꓡ ꓟꓲ ꓠꓬꓲ ꓘꓹ ꓟ ꓐꓯ ꓮ ꓕꓽ ꓛꓲ ꓒꓬꓽ ꓧꓶ ꓕꓲ ꓫꓵ ꓠꓯꓼ ꓞꓳ ꓫꓵ ꓮ ꓗꓹ ꓠꓬ ꓟꓳꓻ-ꓖꓳ-ꓡꯤ-ꓬ ꓕꓯ ꓢꓲ ꓪ ꓡꓰ ꓠꓯꓼ ꓓꓰ ꓡ ꓘꓳ ꓢꓴ ꓞꓳ ꓫꓵ ꓥ ꓕꓲ ꓐꓯ ꓪ ꓠꓬ ꓕꓲ ꓡꓲ ꓢꓴ ꓗꓪ ꓐꓰ ꓗꓪ ꓓꓳ ꓬꓰ ꓟ ꓕꓲ ꓡꓲ ꓑꓳ ꓕꓲ ꓘꓳ ꓟ ꓬꓲ-ꓢꓲ-ꓔꓯ ꓡꓲ ꓐꓴ ꓪꓯꓼ-ꓢꓲ-ꓔꓯ ꓡꓲ ꓐꓴ ꓐꓰ ꓠꓬꓲ ꓗꓪ ꓬꓰ ꓡꓰ ꓠꓬꓲ ꓗꓪ ꓗꓷ ꓡꓰ ꓐꓯ ꓮ ꓡ ꓡꓲ ꓜꓲꓼ ꓠꓬ ꓬꓲ-ꓢꓲ-ꓔꓯ ꓡꓲ ꓐꓴ ꓪꓯꓼ-ꓢꓲ-ꓔꓯ ꓡꓲ ꓐꓴ ꓐꓯ ꓟ ꓠꓬ ꓟꓲ ꓥꓪ ꓔꓲ ꓬꓲ ꓪꓴꓸ ꓘꓶꓽ ꓙꓳ ꓟ ꓠꓬ ꓠꓬꓲ ꓗꓪ ꓕꓯ ꓡꓰ ꓡꓲ ꓢꓴ ꓐꓴ ꓔꓴ ꓕꓲ ꓐꓱ ꓬꓯꓼ ꓬꓰ ꓟ ꓕꓯ ꓢꓴ ꓠꓴ ꓐꓴ ꓡꓲ ꓢꓴ ꓠꓬ ꓡꓲ ꓐꓴ ꓡꓰ ꓗꓷ ꓠꓯ ꓘꓴꓻ ꓥꓪ ꓔꓲ ꓘꓶꓽ ꓙꓳ ꓟ ꓠꓬ ꓠꓬꓲ ꓗꓪ ꓕꓲ ꓟꓽ ꓛꓲ ꓡ ꓕꓯ ꓡꓰ ꓕꓲ ꓐꓱ ꓔꓯ ꓣꓳ ꓮ ꓗꓷ ꓘꓴꓻ ꓥꓪ ꓔꓲ ꓟꓽ ꓛꓲ ꓡ ꓕꓯ ꓡꓰ ꓐꓯ ꓟ ꓠꓬ ꓬꓲ ꓠꓬ ꓮ ꓕꓽ ꓗꓴ ꓓꓵ ꓔꓯ ꓟ ꓟꓽ ꓚ ꓣꓳ ꓡꓲ ꓢꓴ ꓕꓲ ꓘꓳ ꓟ ꓡꓰ ꓮ ꓕꓽ ꓗꓴ ꓓꓵ ꓔꓯ ꓪꓰ ꓠꓬꓲ ꓘꓴꓻ ꓥꓪ ꓔꓲ ꓧꓪ ꓡꓯ ꓕꓯ ꓬꓲꓼ ꓤ ꓢꓴ ꓠꓬ ꓕꓲ ꓕꓲ ꓘꓳ ꓟ ꓡꓰ ꓠꓲꓹ ꓡꓴ ꓗꓪ ꓗꓪ ꓓꓳ ꓣꓳ ꓟ ꓚ ꓪꓰ ꓡꓰ ꓠꓬ ꓮ ꓕꓽ ꓗꓴ ꓓꓵ ꓟ ꓔꓯ ꓕꓯ ꓟ ꓡꓲ ꓐꓳ ꓕꓲ ꓘꓳ ꓟ ꓠꓽ ꓡꓰ ꓬꓲ ꓠꓬ ꓣꓳ ꓡꓲ ꓢꓴ ꓕꓲ ꓘꓳ ꓟ ꓕꓳ ꓟ ꓓꓳ ꓕꓯ ꓡꓰ ꓬꓲ ꓮ ꓕꓯ ꓕꓯ ꓪꓴ ꓫꓬ ꓛꓬ ꓠꓬ ꓠꓬꓲ ꓫꓵ ꓟ ꓐꓰ ꓳ-ꓢꓴ-ꓡꓲ-ꓬ ꓟ ꓠꓬꓲ ꓣꓳ ꓡꓰ ꓫꓬ ꓔ ꓖꓶ ꓟ ꓕꓳ ꓠꓬ ꓐꓹ ꓐ ꓧꓶ ꓧꓶ ꓐꓲ ꓬꓰ ꓟ ꓪꓴꓸ ꓗꓸ ꓠꓯꓸ ꓠꓬ ꓕꓲ ꓬꓰ ꓝꓲ ꓕꓲ ꓛꓳ ꓟ ꓠꓬ ꓮꓽ ꓫꓵ ꓥ ꓮꓽ ꓫꓵ ꓥ ꓠꓬ ꓮꓽ ꓢꓳ ꓡꓲ ꓑꓳ ꓕꓲ ꓕꓳ ꓟ ꓥꓪ ꓟ ꓠꓬ ꓥꓪ ꓠꓴ ꓒꓵꓽ ꓒ ꓠꓬ ꓧꓶ ꓒ ꓐꓲ ꓕꓲ ꓡꓯ ꓘꓪ ꓠꓬꓲ ꓕꓲ ꓢꓲ ꓞꓳ ꓢꓲ ꓥꓪ ꓛꓲ ꓡ ꓥ ꓕꓲ ꓓꓳ ꓥꓪ ꓠꓬ ꓬꓰ ꓢꓲ ꓙꓲ ꓓꓯ-ꓠꓯ-ꓢꓲ-ꓔꓲ ꓪ ꓐꓰ ꓓꓳ ꓡ ꓬꓰ ꓐꓯ ꓠꓬ ꓕꓲ ꓟ ꓖꓯ ꓫꓵ ꓐꓯ ꓫꓵ ꓖꓯ ꓫꓵ ꓟ ꓠꓬ ꓕꓲ ꓠꓴ ꓕꓲ ꓪ ꓡꓳ ꓠꓬꓲ ꓕꓲ ꓟ ꓠꓬ ꓬꓴ-ꓠꓯ-ꓢꓲ-ꓔꓲ ꓟ ꓠꓬ ꓥꓪ ꓠꓬ ꓬꓴ-ꓠꓯ ꓕꓲ ꓟ ꓕꓲ ꓐꓯ ꓠꓬ ꓣꓳ ꓡꓲ ꓢꓴ ꓠꓬ ꓡ ꓕꓲ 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 ꓪ ꓔꓬ ꓬꓰ ꓡꓳ꓿ ꓬꓲ ꓠꓬ ꓕꓲ ꓔꓴ ꓟꓳ ꓖꓯ ꓫꓵ ꓕꓲ ꓟ ꓕꓲ ꓪ ꓕ ꓡꓳ꓿ ꓕꓲ ꓐꓯ ꓡ ꓗꓷ ꓕꓯ ꓠꓬ ꓬꓲ ꓠꓬ ꓐꓯ ꓥꓪ ꓠꓬ ꓡꓲ ꓢꓴ ꓒꓴ ꓒꓴ ꓥ ꓡꓳ ꓐꓯ ꓠꓬꓲ ꓥꓪ ꓠꓬ ꓡꓲ ꓢꓴ ꓐꓯ ꓟ ꓢꓲ ꓡꓳ꓿ ꓥꓪ ꓠꓬ ꓡꓲ ꓢꓴ ꓒꓴ ꓒꓴ ꓥ ꓡꓳ ꓬꓲ ꓮ ꓐꓯ ꓡꓳ꓿ ꓥꓪ ꓠꓬ ꓡꓲ ꓢꓴ ꓬꓲ ꓥꓪ ꓟ ꓠꓬ ꓣꓳ ꓐꓱ ꓮ ꓗꓹ ꓧꓶ ꓤ ꓗꓷ ꓡꓳ꓿ ꓧꓶ ꓕꓯ ꓠꓯ ꓠꓯ ꓟꓲ ꓓꓯ-ꓠꓯ-ꓢꓲ-ꓔꓲ ꓡꓰ ꓗꓪ ꓬꓰ ꓟ ꓗꓪ ꓐꓰ ꓥꓪ ꓠꓬ ꓘꓹ ꓶ ꓡꓳ꓿ ꓕꓲ ꓐꓱ ꓟ ꓠꓬ ꓢꓯꓸ ꓡꓰ ꓟꓽ ꓢꓯꓸ ꓕꓲ ꓐꓱ ꓡꓳ꓿ ꓥꓪ ꓠꓬ ꓕꓲ ꓪꓽ ꓟꓲ ꓖꓴ ꓫꓵ ꓬꓲ ꓢ-ꓓꓯ ꓖꓯ ꓢꓴ ꓐꓰ ꓪꓯꓼ-ꓢꓲ-ꓔꓯ ꓖꓯ ꓢꓴ ꓠꓬꓲ ꓗꓪ ꓗꓷ ꓡꓰ ꓐꓰ ꓬꓰ ꓡꓰ ꓕꓲ ꓡꓰ ꓗꓷ ꓡꓰ ꓐꓰ ꓖꓳ ꓗꓷ ꓠꓬ ꓕꓲ ꓕꓲ ꓫꓵ ꓟ ꓠꓬ ꓫꓵ ꓥ ꓐꓰ ꓠꓬ ꓕꓲ ꓡꓲ ꓢꓴ ꓡꓲ ꓢꓴ ꓕꓲ ꓪꓽ ꓟ ꓠꓬ ꓢꓴ ꓖꓯ ꓢꓴ ꓐꓴ ꓐꓴ ꓓꓳ ꓔꓯ ꓟꓳ ꓕꓲ ꓛꓱꓼ ꓪ ꓬꓲ ꓮ ꓠꓬꓲ ꓔꓱꓹ ꓕꓲ ꓟꓬ ꓪ ꓔꓬ ꓟꓳ ꓟ ꓠꓬ ꓕꓲ ꓧꓳ ꓟ ꓕꓲ ꓧꓳ ꓟ ꓪ ꓜꓲ ꓪ ꓪ ꓔꓲ ꓧꓶ ꓪ ꓔꓲ ꓐꓰ ꓫꓬꓼ ꓗꓹ ꓟ ꓪ ꓛꓲ ꓬꓲ ꓮ ꓚ ꓟꓲ ꓗꓹ ꓚ ꓚ ꓪ ꓣꓳ ꓗꓷ ꓠꓬ ꓟꓬ ꓗꓷ ꓠꓬ ꓬꓲ ꓮ ꓠꓬ ꓡꓲ ꓢꓴ ꓟ ꓐꓯ ꓡꓲ ꓢꓴ ꓡꓰ ꓐꓯ ꓧꓶ ꓒ ꓑꓲ ꓪ ꓠꓬ ꓪ ꓕꓲ ꓟꓳ ꓡꓰ ꓪ ꓢꓴ ꓔꓯ ꓡꓲ ꓢꓴ ꓐꓯ ꓟ ꓬꓲ ꓮ ꓔꓯ ꓡꓲ ꓬꓰ ꓗꓷ ꓟ ꓡꓯ ꓫꓵ ꓧꓪ ꓠꓬ ꓟꓶ ꓮ ꓠꓬ ꓗꓪ ꓗꓪ ꓕꓯ ꓡꓳ ꓢꓴ ꓗꓪ ꓬꓲ ꓧꓶ ꓬꓲ ꓟꓬ ꓡꓲ ꓢꓴ ꓗꓪ ꓠꓬ ꓡꓲ ꓢꓴ ꓫꓵ ꓞꓳ ꓫꓵ ꓗꓪ ꓗꓪ ꓡꓳ ꓠꓬ ꓗꓪ ꓡꓯ ꓓꓳ ꓟꓬ ꓗꓪ ꓗꓪ ꓐꓴ ꓠꓬ ꓟꓬ ꓔꓳ ꓠꓬ ꓬꓲ ꓢꓴ ꓠꓬ ꓕꓯ ꓗꓷ ꓡꓰ ꓟ ꓠꓬ ꓮ ꓟ ꓠꓬ ꓠꓬ ꓮ ꓡꓲ ꓗꓷ ꓡꓰ ꓟ ꓕꓲ ꓟꓲ ꓠꓯ ꓪ ꓟꓲ ꓠꓯ ꓡꓲ ꓪ ꓒꓬꓱ ꓣꓳ USA ꓪ ꓛꓲ ꓣꓳ ꓮꓴ-ꓢꓴ-ꓡꓰ-ꓬ ꓛꓲ ꓣꓳ ꓠꓬꓲ-ꓣꓲ-ꓡꓯ ꓪ ꓟꓲ ꓡꓲ ꓢꓴ ꓔꓬ ꓪ ꓡꓲ ꓢꓴ ꓟ ꓔꓬ ꓟ ꓗꓴꓷꓼ ꓡꓳ ꓪ ꓙꓳ ꓕꓲ ꓒꓬꓱ ꓒꓬꓱ ꓠꓬ ꓙꓳ ꓥ꓿ ꓕꓲ ꓟꓵ ꓠꓲꓹ ꓒꓬꓱꓼ ꓕꓲ ꓠꓬꓲ ꓥꓪ ꓠꓬ ꓮꓽ ꓙꓵ ꓢꓴ ꓡꓯ ꓥꓪ ꓐꓯ ꓠꓲꓹ ꓫꓵ ꓠꓬ ꓬꓲ ꓟꓲ ꓣꓱꓽ ꓬꓰ ꓢꓴ ꓟ ꓞꓳ ꓫꓵꓽ ꓓꓽ ꓟ ꓕꓲ ꓣꓳ ꓟ ꓚꓵ ꓫꓵꓽ ꓠꓬ ꓬꓲ ꓠꓬꓲ ꓮ ꓡꓲ ꓗꓹ ꓠꓬꓲ ꓒꓲꓼ ꓔꓬ ꓥ꓿ ꓪꓴ-ꓢ ꓠꓬ ꓣꓳ ꓔꓯ ꓞꓳ ꓫꓵꓽ ꓓꓽ ꓟ ꓕꓲ ꓫꓵꓽ ꓐꓰ ꓕꓲ ꓔ ꓡꓳ꓿ ꓮꓽ ꓢꓳ ꓥꓪ ꓐꓯ ꓟ ꓠꓬ ꓐꓳ ꓔ ꓥꓪ ꓙꓲ-ꓖꓲ-ꓫꓲ-ꓘꓹ ꓔꓯ ꓮ-ꓡꓯ-ꓢ-ꓓ ꓓꓽ ꓖꓶ ꓡꓰ ꓓꓰꓽ ꓟ ꓠꓬ BC 330 ꓘꓳꓼ ꓔꓯ ꓖꓳ ꓕꓯ ꓮꓽ ꓢꓳ ꓖꓳ ꓫꓵꓽ ꓘꓪ ꓕꓴ ꓒ ꓡꓰ ꓐꓯ ꓥꓳ꓿ ꓡꓲ ꓢꓴ ꓔꓯ ꓧꓶꓸ ꓕꓯ ꓬꓲ ꓪꓽ ꓠꓬ ꓙꓲ-ꓖꓲ-ꓫꓲ-ꓘꓹ ꓟ ꓮ-ꓡꓯ-ꓢ-ꓓ ꓓꓽ ꓖꓶ ꓕꓲ ꓟ ꓠꓬ ꓮꓸ ꓓꓲꓽ ꓪꓽ ꓠꓬꓲ ꓟ ꓟꓯꓼ ꓓꓴ ꓒ ꓔꓯ ꓬꓲ ꓠꓬ ꓫꓵꓽ ꓪꓽ ꓐꓰ ꓧꓪ ꓡꓰ ꓠꓬ ꓟꓯꓼ ꓓꓰꓽ ꓟ ꓮꓸ ꓟꓴꓽ ꓖꓼ ꓡꓰ ꓪꓽ ꓐꓰ ꓧꓪ ꓡꓰ ꓙꓲ-ꓖꓲ-ꓫꓲ-ꓘꓹ ꓡꓰ ꓕꓲ ꓟꓲ ꓠꓯ ꓡꓱꓸ ꓧꓪ ꓡ ꓟ ꓠꓬ ꓮꓸ ꓟꓴꓽ ꓜꓲꓽ ꓓꓰꓽ ꓟ ꓬꓲ ꓪꓴꓸ ꓕꓱ ꓩꓴ ꓡ ꓟ ꓗꓪ ꓬꓲ ꓧꓪ ꓡꓰ ꓖꓳ ꓟ ꓠꓬ ꓟꓯꓼ ꓖꓼ ꓡꓰ ꓪꓽ ꓐꓰ ꓧꓪ ꓡꓰ ꓪꓽ ꓠꓬ ꓟꓴꓽ ꓗꓪ ꓗꓴ ꓕꓴ ꓡꓲ ꓢꓴ ꓔꓯ ꓧꓶꓸ ꓕꓯ ꓪꓽ ꓕꓲ ꓚꓳ ꓡ ꓛꓰ ꓠꓬꓲ ꓥ ꓟꓽ ꓠꓬ ꓞꓳ ꓐꓯ ꓟꓽ ꓞꓳ ꓐꓯ ꓕꓲ ꓣꓳ ꓡꓳ ꓫꓵ ꓬꓰ ꓟꓽ ꓞꓳ ꓐꓯ ꓡꓲ ꓢꓴ ꓔꓯ ꓧꓶꓸ ꓕꓯ ꓓꓰꓽ ꓟ ꓡꓯ ꓡꓲ ꓢꓴ ꓠꓬ ꓓꓰꓽ ꓟꓽ ꓗꓴ ꓟꓽ ꓪꓰ ꓠꓬ ꓡꓯ ꓞꓳ ꓟꓽ ꓪꓰ ꓡꓲ ꓢꓴ ꓠꓬ ꓬꓰ ꓡ ꓞꓳ ꓠꓬꓲ ꓙꓲ-ꓖꓲ-ꓫꓲ-ꓘꓹ ꓠꓬ ꓓꓰꓽ ꓠꓬ ꓧꓪ ꓡꓰ ꓪꓽ ꓠꓬ ꓧꓶꓽ ꓒ ꓠꓬ ꓡꓲ ꓢꓴ ꓔꓯ ꓟꓽ ꓙꓲ ꓞꓹ ꓡ꓿ ꓕꓲ ꓟ ꓚ ꓟꓲ ꓐꓯ ꓡꓳꓸ ꓠꓬꓲ ꓟ ꓠꓬ ꓡꓲ ꓢꓴ ꓠꓬ ꓟꓯꓼ ꓓꓶꓽ ꓒ ꓓꓽ ꓟ ꓞꓳ ꓫꓵꓽ ꓓꓽ ꓟ ꓐꓯ ꓮꓽ ꓫꓵ ꓪ ꓚ ꓟ ꓟꓲ ꓠꓬ ꓗꓪ ꓔ ꓗꓹ ꓚꓵ ꓟ ꓕꓲ ꓣꓳ ꓡꓰ ꓖꓳ ꓡꓱ ꓠꓬꓲ ꓬꓲꓼ ꓠꓬꓲ ꓟ ꓕꓲ ꓪ ꓠꓬ ꓠꓬꓲ ꓟꓲ ꓣꓳ ꓣꓳ ꓔꓶ ꓙꓱ ꓫꓵꓽ ꓬꓰ ꓐꓯ ꓦ ꓐꓬ ꓫꓵꓽ ꓬꓰ ꓐꓯ ꓕꓲ ꓟ ꓣꓳ ꓓꓵꓽ ꓙ ꓠꓬꓲ ꓮ ꓟ ꓖꓳ ꓫꓵꓽ ꓕꓲ ꓞꓲ ꓘꓶꓻ ꓕꓯ ꓬꓲ ꓙꓲ ꓖꓴ ꓡꓳ ꓟ ꓮ ꓕꓽ ꓮ ꓟꓬ ꓐꓳ ꓙꓲ ꓖꓴ ꓡ ꓟ ꓟ ꓓꓰ ꓐꓳ ꓡ ꓟ ꓮ ꓬꓲ ꓮ ꓟꓬ ꓙꓲ ꓪ ꓟꓬ ꓟ ꓙꓲ ꓙꓲ ꓡ ꓪꓰ ꓢꓲ ꓥ ꓟ ꓠꓯ ꓪꓴꓸ ꓡꓯ ꓪꓴꓸ ꓓ ꓮ ꓟꓬ ꓙꓲ ꓪ ꓪꓴꓸ ꓓ ꓞꓲ ꓠꓬꓲ ꓙꓲ ꓪ ꓟ ꓢꓲ ꓙꓲ ꓖꓪ ꓞꓲ ꓠꓬꓲ ꓙꓲ ꓞꓲ ꓙꓲ ꓙꓲ ꓪ ꓐꓯ ꓐꓯ ꓠꓬꓲ ꓪ ꓬꓲ ꓠꓹ ꓟ ꓢꓲ ꓙꓲ ꓖꓴ ꓗꓪ ꓐꓰ ꓞꓲ ꓙꓲ ꓖꓴ ꓪ ꓠꓬꓲ ꓣꓳ ꓞꓲ ꓙꓲ ꓖꓴ ꓬꓰ ꓟꓯ ꓟꓯ ꓥ ꓟ ꓠꓯ ꓞꓹ ꓪ ꓟ ꓘꓶ ꓞꓹ ꓪ ꓗꓷ ꓠꓴ ꓟ ꓫꓵ ꓠꓬꓲ ꓓꓴ ꓙꓳ ꓮ ꓡꓲ ꓐꓰ ꓠꓬꓲ ꓠꓬꓲ ꓫꓵ ꓕꓲ